ꓙꓲ-ꓢꓴ ꓔꓯ ꓧꓪꓸ ꓧꓪ ꓣꓳ ꓕꓱ ꓡꓱ ꓧꓶꓽ ꓐ ꓡ ꓟ꓾ ꓣꓳ ꓕꓱ ꓡꓱ ꓫꓸ ꓕꓱ ꓐ ꓡ ꓟ꓾ ꓣꓳ ꓕꓱ ꓡꓱ ꓢꓯꓸ ꓔꓬ ꓐ ꓡ ꓟ ꓮꓽ ꓙꓵ ꓟ ꓪꓴꓸ ꓗꓪ ꓠꓬ ꓣꓳ ꓐꓹ ꓐ ꓪꓴ-ꓢ ꓗꓪ ꓐꓰ ꓥꓳ ꓐꓯ ꓠꓴ ꓟ ꓣꓳ ꓠꓲꓹ ꓟ ꓗꓪ ꓖꓳ ꓡꓱ ꓓꓴꓽ ꓙꓽ ꓢꓲ ꓠꓬꓲ ꓐꓹ ꓐ ꓪꓴ-ꓢ ꓔꓯ ꓣꓳ ꓫꓸ ꓟꓳ ꓓꓴ ꓬꓰ ꓡꓯ ꓐꓯ ꓠꓴ ꓟ ꓕꓱ ꓡꓱ ꓪꓴꓸ ꓡꓯꓽ ꓘꓳ ꓠꓲꓹ ꓫꓵˍ꓿ ꓮ ꓠꓬꓲ ꓟꓸ ꓟꓲ ꓗꓪ ꓐꓰ ꓬꓲ ꓙꓲꓹ ꓕꓱ ꓡꓱ ꓛꓲ ꓡ ꓟ ꓐꓰ ꓕꓲ ꓡꓰ ꓟꓸ ꓟꓲ ꓗꓪ ꓐꓰ ꓣꓳ ꓮ ꓔꓲꓸ ꓖꓳ ꓡꓱ ꓢꓳ ꓙ ꓡꓯꓽ ꓘꓳ ꓠꓲꓹ ꓫꓵˍ ꓟ ꓠꓬ ꓖ-ꓡ-ꓕꓲ ꓕꓳ ꓶ 5 ꓕꓱ ꓟ 16 ꓝꓲꓸ ꓗꓪ ꓐꓰ ꓮꓽ ꓡ 26 ꓝꓲꓸ ꓗꓪ ꓛꓲ ꓐꓯ ꓘꓶꓽ ꓔꓯ ꓣꓳ ꓕꓲ ꓖ ꓕꓲ ꓘꓶꓽ ꓤ ꓖꓳ ꓡꓱ ꓮ ꓔꓲꓸ ꓖꓽ ꓡꓯꓽ ꓡꓯ ꓖꓳ ꓡꓱ ꓓꓵꓽ ꓙ ꓠꓲꓹ ꓫꓵˍ ꓡꓳ꓿ ꓮ ꓖꓳ ꓡꓱ ꓠꓬꓲ ꓟꓸ ꓟꓲ ꓕꓲ ꓝꓲꓸ 16 ꓝꓲꓸ ꓟ ꓕꓲ ꓝꓲꓸ ꓤ ꓵ ꓠꓲ ꓣꓳ ꓚꓲ ꓛꓬ ꓕꓳ ꓶ ꓔꓯ ꓡꓳꓸ ꓠꓬꓲ ꓢꓲ ꓠꓬꓲ ꓡꓯꓽ ꓫꓵ ꓚꓳ ꓐꓳ ꓚꓳ ꓐꓳ ꓣꓳ ꓥ ꓟꓲ ꓡꓯꓽ ꓫꓵ ꓵ ꓓꓴ ꓬꓰ ꓡꓯ꓿ ꓥꓪ ꓐꓯ ꓖꓶˍ ꓠꓬꓲ ꓠꓳ-ꓪ ꓠꓬ ꓢꓲꓽ ꓫꓬ ꓟ ꓗꓪ ꓐꓰ ꓞꓳ ꓙꓳˍ ꓠꓬ ꓧꓪꓽ ꓖꓳ ꓓꓱ ꓦꓯꓸ ꓠꓲꓹ ꓙꓵꓽˍ ꓟ ꓟꓬꓱꓽ ꓟꓽ ꓬꓲꓼ ꓓꓳ ꓡ꓿ ꓐꓹ ꓐ ꓪꓴ-ꓢ ꓔꓯ ꓮꓽ ꓘꓶꓸ ꓫꓸ ꓟꓳ ꓣꓳ ꓕꓲ ꓡꓰ ꓐꓰ ꓬꓲ ꓔꓯ ꓪꓴꓸ ꓓꓵ ꓕꓱꓼˍ ꓟ ꓐꓰ ꓬꓲ ꓐꓯ ꓘꓶꓽ ꓔꓯ ꓣꓳ ꓢꓳ ꓣꓴ ꓪˍ ꓟ ꓠꓹ ꓠꓹ ꓪˍ ꓟ ꓬꓲ ꓙꓵꓹ ꓕꓱ ꓡꓰ ꓪꓴ-ꓢ ꓡꓰ ꓣꓳ ꓔꓯ ꓖꓶˍ ꓟ ꓑꓶꓸ ꓓꓴ ꓠꓲꓹ ꓪꓴ-ꓢ ꓔꓯ ꓮꓽ ꓘꓶꓸ ꓫꓸ ꓟꓳ ꓐꓰ ꓖꓳ ꓡꓱ ꓐꓯ ꓠꓲꓹ ꓫꓵˍ ꓡꓳ꓿ ꓟꓸ ꓟꓲ ꓕꓱ ꓕꓲ ꓕꓱ ꓗꓪ ꓣꓳ ꓵ ꓗꓷ ꓟ ꓗꓪ 16 ꓝꓲꓸ ꓗꓪ ꓐꓰ 26 ꓝꓲꓸ ꓟ ꓘꓴꓽ ꓠꓯꓸꓼ ꓗꓪ ꓟꓸ ꓟꓲ ꓕꓲ ꓟꓳꓽ ꓗꓪ ꓐꓳ ꓔ ꓟ ꓔꓯ ꓣꓳ ꓓꓵꓽ ꓙ ꓠꓬꓲꓸ ꓕꓯ ꓠꓬ ꓢꓲꓽ ꓫꓬ ꓟ ꓦ ꓠꓯꓸꓼ ꓗꓪ ꓞꓳ ꓙꓳ ꓠꓯꓹ ꓟ ꓟꓸ ꓟꓲ ꓕꓲ ꓟꓳꓽ ꓖꓳ ꓡꓱ ꓐꓯ ꓠꓲꓹ ꓫꓵˍ ꓥ꓿ ꓖꓳ ꓡꓱ ꓠꓬꓲ ꓢꓲꓽ ꓫꓬ ꓟ ꓦ ꓠꓯꓸꓼ ꓗꓪ ꓞꓳ ꓙꓳ ꓠꓯꓹ ꓡꓳ ꓐꓯˍ ꓟ ꓔꓯ ꓣꓳ ꓓꓵꓽ ꓙ ꓠꓬꓲꓸ ꓕꓯ ꓠꓬꓲꓸ ꓠꓬꓲ ꓢꓲꓽ ꓫꓬ ꓟ ꓦ ꓕꓱ ꓟ ꓠꓬ ꓮ ꓡꓲ ꓕꓲ ꓣꓳ ꓠꓯꓸꓼ ꓗꓪ ꓥ ꓟꓲ ꓔꓬ ꓟ ꓥꓳ꓿ ꓢꓲꓽ ꓫꓬ ꓟ ꓦ ꓠꓬ ꓣꓳ ꓠꓯꓸꓼ ꓗꓪ ꓔꓬ ꓡꓳ ꓐꓯˍ ꓟ ꓣꓳ ꓮꓽ ꓙꓵ ꓢꓴ ꓢꓷꓸˍ ꓡꓳ꓿ ꓣꓳ ꓠꓯꓸꓼ ꓗꓪ ꓢꓲꓽ ꓫꓬ ꓟ ꓦ ꓔꓬ ꓢꓲ ꓠꓬꓲ ꓢꓲꓽ ꓫꓬ ꓟ ꓦ ꓕꓱ ꓕꓲ ꓣꓳ ꓗꓪ ꓐꓰ ꓣꓳ ꓔꓯ ꓦ ꓙ ꓖꓴ ꓗꓪ ꓫꓱꓽ ꓐ ꓡ ꓠꓹ ꓟ ꓮ ꓕꓯˍ ꓟꓲ ꓣꓳ ꓔꓯ ꓧꓳꓽ ꓟꓳꓸ ꓖꓶ ꓢꓴ ꓥꓳ ꓐꓯˍ ꓟ ꓢꓷꓸ ꓡꓰ ꓝꓲ ꓡꓯ꓿ ꓝꓮꓲ ꓕꓲ ꓟ ꓙꓲˍ ꓟ ꓐꓰ ꓟꓽ ꓙꓲˍ ꓟ ꓔꓯ ꓐꓱ ꓐ ꓡ ꓠꓹ ꓟ ꓣꓳ ꓔꓯ ꓮ ꓕꓯˍ ꓟꓲ ꓬꓲꓼ ꓠꓬꓲꓸ ꓖꓶ ꓔꓬ ꓥ꓾ ꓡꓴꓸ ꓔꓴ ꓖꓶ ꓔꓬ ꓥ꓿ ꓝꓮꓲ ꓟꓽ ꓞꓲ ꓮ ꓡꓲ ꓡꓳ ꓫꓵꓽ ꓠꓬ ꓝꓴꓲ ꓥ꓾ ꯊꓰ ꓡꓲ ꓡꓳ ꓫꓵꓽ ꓠꓬ ꓝꓴꓲ ꓥꓳ꓾ ꯊꓰ ꓡꓲ ꓫꓵꓽ ꓠꓬ ꓝꓴꓲ ꓥ ꓡꓳ ꓐꓯˍ ꓟ ꓔꓯ ꓥ ꓟꓲ ꓣꓳ ꓔꓯ ꓢꓲꓽ ꓫꓬ ꓟ ꓦ ꓡꓰ ꓮ ꓕꓯˍ ꓟꓲ ꓖꓴ ꓟꓳꓸ ꓖꓶ ꓔꓬ ꓡꓳ꓿ ꓕꓱ ꓟ ꓬꓰ ꓠꓬ ꓝꓴꓲ ꓥ ꓡꓳ꓾ ꓕꓱ ꓟ ꓬꓰ ꓠꓬ ꓝꓴꓲ ꓟꓽ ꓥ ꓐꓰ ꓣꓳ ꓔꓯ ꓢꓷꓸ ꓡꓰ ꓝꓲˍ ꓥ꓾ ꓣꓳ ꓔꓯ ꓖꓴ ꓟꓳꓸ ꓖꓶˍ ꓥ꓿ ꓝꓮꓲ ꓟꓽ ꓞꓲ ꓢꓲꓽ ꓫꓬ ꓟ ꓦ ꓗꓪ ꓐꓰ ꓬꓰˍ ꓟ ꓕꓱ ꓟ ꓠꓬ ꓣꓳ ꓔꓯ ꓠꓲꓹ ꓫꓸ ꓟꓬ ꓫꓸ ꓕꓯ ꓠꓲꓹ ꓗꓴꓸ ꓟꓬ ꓗꓴꓸ ꓖꓶˍ꓿ ꓝꓮꓲ ꓟꓽ ꓞꓲ ꓔꓽ ꓙꓽ ꓬꓲꓼ ꓙ꓿ ꓝꓮꓲ ꓟꓽ ꓞꓲ ꓣꓳ ꓓꓵꓽ ꓙ ꓚꓱꓹ ꓥ꓾ ꓣꓳ ꓓꓵꓽ ꓙˍ ꓟ ꓮꓽ ꓙꓵ ꓟ ꓗꓪ ꓥ ꓟꓲ ꓣꓳ ꓔꓯ ꓔꓽ ꓙꓽ ꓬꓲꓼ ꓙ ꓢꓴ ꓥꓳ ꓐꓯˍ ꓟ ꓣꓳ ꓠꓲꓹ ꓟ ꓗꓪ ꓕꓱ ꓡꓱ ꓓꓵꓽ ꓙ ꓔ ꓡꓯ꓿ ꓖꓳ ꓡꓱ ꓠꓬꓲ ꓖ-ꓡ-ꓔꓲ-ꓬ ꓕꓳ 5 ꓕꓱ 16 ꓝꓲꓸ ꓗꓪ ꓐꓰ 18 ꓝꓲꓸ ꓗꓪ ꓛꓲ ꓟ ꓐꓯ ꓘꓶꓽ ꓔꓯ ꓡꓳꓸ ꓠꓬꓲˍ ꓕꓯ ꓠꓬ ꓢꓲꓽ ꓫꓬ ꓟ ꓦ ꓗꓪ ꓐꓰ ꓞꓳ ꓙꓳˍ ꓕꓯ ꓣꓳ ꓬꓰ ꓐ ꓡ ꓟ ꓐꓰ ꓬꓰ ꓟꓽ ꓐ ꓡ ꓟ ꓣꓳ ꓔꓯ ꓕꓱ ꓗꓪ ꓟꓳꓸ ꓖꓶ ꓔ꓿ ꓢꓲꓽ ꓫꓬ ꓟ ꓦ ꓠꓯꓸꓼ ꓗꓪ ꓞꓳ ꓙꓳ ꓗꓴꓸ ꓢꓴ ꓕꓲ ꓣꓳ ꓠꓬ ꓮ ꓡꓲ ꓐꓯ ꓔ ꓥ ꓐꓯ ꓠꓬ ꓧꓪ ꓗꓳꓸ ꓓꓵ ꓦꓯꓸ ꓠꓲꓹ ꓙꓵꓽˍ ꓟ ꓟꓬꓱꓽ ꓟꓽ ꓬꓰ ꓓꓳ ꓡ꓿ ꓢꓲꓽ ꓫꓬ ꓟ ꓦ ꓡꓰ ꓧꓪꓽˍ ꓟ ꓘꓴꓽ ꓠꓯꓸꓼ ꓗꓪ ꓢꓲꓽ ꓫꓬ ꓟ ꓦ ꓠꓯꓸꓼ ꓗꓪ ꓞꓳ ꓙꓳ ꓔꓬ ꓗꓴꓸ ꓢꓴ ꓕꓲ ꓣꓳ ꓐꓯ ꓠꓬ ꓣꓳ ꓧꓪ ꓗꓳꓸ ꓓꓵ ꓕꓲ ꓒꓳꓹ ꓗꓪ ꓥ ꓦꓯꓸ ꓠꓲꓹ ꓙꓵꓽˍ ꓟ ꓬꓲ ꓫꓵꓽ ꓬꓲ ꓙꓰ ꓥꓳ ꓕꓱ ꓡꓱ ꓫꓵꓽ ꓟꓽ ꓬꓰ ꓓꓳ ꓡ꓿ ꓮꓸ ꓫꓵ ꓑꓶꓸ ꓓꓴ ꓢꓲꓽ ꓫꓬ ꓟ ꓧꓪꓽˍ ꓟ ꓘꓴꓽ ꓠꓯꓸꓼ ꓗꓪ ꓣꓳ ꓞꓳ ꓙꓳ ꓔꓬ ꓟ ꓑꓶꓸ ꓓꓴ ꓥꓳ꓿ ꓮ ꓖꓳ ꓟ ꓑꓶꓸ ꓓꓴ ꓠꓬꓲ ꓦꓯꓸ ꓠꓲꓹ ꓙꓵꓽˍ ꓟ ꓕꓱ ꓟ ꓔꓯ ꓠꓬ ꓐꓹ ꓐ ꓪꓴ-ꓢ ꓥ ꓟꓲ ꓟꓽ ꓠꓲꓹ ꓒꓴ꓿ ꓕꓱ ꓟ ꓣꓳ ꓠꓲꓹ ꓟ ꓗꓪ ꓖꓳ ꓡꓱ ꓓꓵꓽ ꓙ ꓔ ꓡꓯ꓿ ꓖꓳ ꓡꓱ ꓠꓬꓲ ꓧꓪꓽ ꓖꓳ ꓓꓱꓽ ꓗꓪ ꓦꓯꓸ ꓠꓲꓹ ꓙꓵꓽˍ ꓟ ꓟꓬꓱꓽ ꓥ ꓠꓬꓲ ꓧꓪꓽ ꓖꓳ ꓓꓱꓽ ꓠꓲꓹ ꓡꓶꓽ ꓠꓬꓲꓽ ꓝꓲꓸ ꓗꓪ ꓚꓳ ꓐꓳ ꓐꓯ ꓕꓯ ꓠꓬ ꓧꓪꓽ ꓖꓳ ꓓꓱ ꓠꓲꓹ ꓡꓶꓽ ꓗꓪ ꓦꓯꓸ ꓠꓲꓹ ꓙꓵꓽˍ ꓟ ꓐꓰ ꓥꓳ꓿ ꓢꓲꓽ ꓫꓬ ꓟ ꓦ ꓠꓲꓹ ꓡꓶꓽ ꓕꓱ ꓟ ꓕꓱ ꓠꓬꓲꓽ ꓫꓵꓽ ꓟ ꓠꓬ ꓮ ꓕꓯꓽ ꓥ ꓟꓲ ꓔꓳꓹ ꓡꓯꓽ ꓘꓳˍ ꓥ꓾ ꓛꓴꓻ ꓙꓳ ꓡꓯꓽ ꓘꓳˍ ꓥ ꓐꓯ ꓓꓴ ꓟ ꓟꓸ ꓟꓲ ꓕꓱ ꓕꓲ ꓝꓲꓸ ꓗꓪ ꓕꓱ ꓡꓱ ꓙꓳˍ꓿ ꓖꓳ ꓟ ꓑꓶꓸ ꓓꓴ ꓠꓬꓲ ꓧꓪꓽ ꓖꓳ ꓓꓱ ꓠꓲꓹ ꓡꓶꓽ ꓗꓪ ꓬꓰˍ ꓟ꓾ ꓧꓪꓽ ꓖꓳ ꓓꓱ ꓠꓲꓹ ꓡꓶꓽ ꓗꓪ ꓦꓯꓸ ꓠꓲꓹ ꓙꓵꓽˍ ꓟ ꓚꓱꓹ ꓕꓱ ꓟ ꓠꓬ ꓣꓳ ꓢꓲꓽ ꓫꓬ ꓟ ꓦ ꓠꓲꓹ ꓡꓶꓽ ꓥ ꓦ ꓚꓱꓹ ꓕꓱ ꓟ ꓔꓯ ꓥ ꓠꓬ ꓢꓲꓽ ꓫꓬ ꓟ ꓦ ꓠꓲꓹ ꓡꓶꓽ ꓕꓱ ꓟ ꓔꓯ ꓠꓬ ꓮ ꓕꓯꓽˍ ꓟꓲ ꓔꓳꓹ ꓡꓯꓽ ꓘꓳˍ ꓟ ꓑꓶꓸ ꓓꓴ ꓠꓬꓲ ꓢꓲꓽ ꓫꓬ ꓟ ꓦ ꓘꓴꓽ ꓠꓯꓸꓼ ꓗꓪ ꓡꓲ ꓔꓬ ꓥꓴ ꓐꓯ ꓠꓬ ꓣꓳ ꓕꓱ ꓡꓱ ꓫꓵꓽ ꓟꓬꓱꓽ ꓕꓱ ꓟ ꓔꓯ ꓠꓬ ꓣꓳ ꓟꓽ ꓬꓰ ꓪ ꓥ꓿ ꓡꓳ ꓗꓷ ꓐ ꓡ ꓥ꓿ ꓖꓳ ꓟ ꓑꓶꓸ ꓓꓴ ꓕꓱ ꓠꓬꓲꓽ ꓫꓵꓽ ꓠꓬ ꓮ ꓕꓯꓽˍ ꓟꓲ ꓔꓳꓹ ꓡꓯꓽ ꓘꓳˍ ꓟ ꓔꓯ ꓣꓳ ꓢꓷꓸ ꓡꓰ ꓝꓲ ꓡꓯ꓿ ꓮ ꓚꓳ ꓪꓴꓸ ꓠꓬꓲꓸ ꓕꓯ ꓠꓬ ꓠꓴ ꓪꓽ ꓠꓲꓹ ꓫꓵˍ ꓟ ꓬꓲ ꓟꓽ ꓐ ꓡ ꓠꓹ ꓟ ꓕꓱ ꓠꓬꓲꓽ ꓫꓵꓽ ꓠꓬ ꓔꓳꓹ ꓡꓯꓽ ꓘꓳˍ ꓡꓳ꓿ ꓕꓱ ꓡꓱ ꓐꓯ꓿ ꓕꓲ ꓧꓪꓹ ꓕꓲ ꓧꓪꓹ ꓣꓳ ꓙꓲˍ ꓟ ꓟꓲꓽ ꓦ ꓙ ꓖꓴ ꓗꓪ ꓮꓽ ꓘꓶꓸ ꓬꓰ ꓠꓲꓹ ꓫꓵꓸ ꓫꓵꓽ ꓥꓳ꓿ ꓕꓲ ꓧꓪꓹ ꓕꓲ ꓧꓪꓹ ꓧꓪꓽ ꓖꓳ ꓓꓱ ꓠꓲꓹ ꓡꓶꓽ ꓣꓳ ꓠꓯꓸꓼ ꓗꓪ ꓔꓬ ꓟ ꓧꓪꓽ ꓖꓳ ꓓꓱ ꓠꓲꓹ ꓡꓶꓽ ꓕꓱ ꓟ ꓡꓰ ꓧꓪꓸ ꓬꓲꓼ ꓢꓲ ꓠꓬꓲ ꓥꓳ꓿ ꓧꓪꓽ ꓖꓳ ꓓꓱ ꓠꓲꓹ ꓡꓶꓽ ꓔꓯ ꓛꓳˍ ꓟ ꓧꓪꓽ ꓖꓳ ꓓꓱ ꓠꓲꓹ ꓡꓶꓽ ꓔꓯ ꓖꓼ ꓙꓲˍ ꓟ ꓕꓱ ꓡꓱ ꓫꓵꓽ ꓟꓲ ꓙꓳˍ꓿ ꓖꓳ ꓡꓱ ꓠꓬꓲ ꓣꓳ ꓙꓲˍ ꓟ ꓧꓶˍ ꓟ ꓥ ꓕꓱ ꓡꓱ ꓫꓵꓽ ꓦ ꓙ ꓖꓴ ꓗꓪ ꓫꓱꓽ ꓟꓽ ꓐ ꓡ ꓠꓹ ꓟ ꓬꓲ ꓟꓽ ꓐ ꓡ ꓟ ꓕꓱ ꓟ ꓬꓲ ꓟꓽ ꓐ ꓡ ꓠꓹ ꓟ ꓕꓱ ꓟ ꓠꓬ ꓧꓪꓽ ꓠꓲꓹ ꓡꓶꓽ ꓕꓱ ꓟ ꓕꓱ ꓟ ꓡꓰ ꓮ ꓕꓯꓽˍ ꓟꓲ ꓔꓳꓹ ꓡꓯꓽ ꓘꓳˍ ꓥ꓿ ꓧꓪꓽ ꓠꓲꓹ ꓡꓶꓽ ꓕꓱ ꓟ ꓡꓰ ꓮ ꓕꓯꓽˍ ꓟꓲ ꓗꓽ ꓔ ꓥ ꓐꓰ ꓟꓸ ꓟꓲ ꓕꓱ ꓕꓲ ꓝꓲꓸ ꓗꓪ ꓣꓳ ꓔꓯ ꓕꓱ ꓡꓱ ꓢꓷꓸ ꓡꓰ ꓝꓲˍ꓿ ꓣꓳ ꓟ ꓕꓳ ꓶ 7 ꓕꓱ 15 ꓝꓲꓸ ꓗꓪ ꓠꓬ ꓥꓪ ꓬꓰˍ ꓟ ꓔꓯ ꓥꓪ ꓟꓽ ꓜꓲꓽ ꓕꓱ ꓡꓱ ꓐꓯ ꓦ ꓖꓳ ꓗꓪ ꓮ ꓡꓲꓳ ꓐꓯ ꓠꓬ ꓥꓪ ꓬꓰ ꓠꓲꓹ ꓫꓵˍ ꓟ ꓖꓳ ꓟ ꓥꓪ ꓟꓽ ꓬꓰ ꓙꓰ꓾ ꓥꓪ ꓠꓲꓹ ꓜꓳˍ ꓟ ꓖꓳ ꓟ ꓥꓪ ꓬꓰˍ ꓡꓳ꓿ ꓖꓳ ꓡꓱ ꓠꓬꓲ ꓣꓳ ꓧꓪꓽ ꓖꓳ ꓓꓱ ꓕꓲ ꓟ ꓘꓴꓽ ꓠꓯꓸꓼ ꓗꓪ ꓠꓬ ꓠꓬꓲꓽ ꓫꓵꓽ ꓙꓳˍ ꓟ ꓣꓳ ꓢꓲ ꓬꓰ ꓔꓳ ꓗꓪ ꓐꓰ ꓣꓳ ꓔꓯ ꓕꓱ ꓡꓱ ꓟꓸ ꓖꓶ ꓡ꓿ ꓣꓳ ꓠꓯꓸꓼ ꓗꓪ ꓧꓪꓽ ꓗꓪ ꓧꓪꓽ ꓠꓲꓹ ꓡꓶꓽ ꓥ ꓟꓲ ꓣꓳ ꓠꓯꓸꓼ ꓗꓪ ꓙꓳˍ꓿ ꓦ ꓠꓲꓹ ꓡꓶꓽ ꓥ ꓟꓲ ꓣꓳ ꓠꓯꓸꓼ ꓗꓪ ꓙꓳˍ꓿ ꓖꓳ ꓠꓬꓲ ꓠꓬꓲꓸ ꓠꓬꓲ ꓣꓳ ꓠꓬ ꓮ ꓡꓲ ꓥ ꓟꓲ ꓢꓲꓽ ꓫꓬ ꓟ ꓧꓪꓽ ꓟ ꓘꓴꓽ ꓠꓯꓸꓼ ꓗꓪ ꓢꓲꓽ ꓫꓬ ꓟ ꓧꓪꓽˍ ꓟ ꓘꓴꓽ ꓠꓯꓸꓼ ꓗꓪ ꓣꓳ ꓟꓽ ꓔꓬ ꓠꓬ ꓧꓪꓽ ꓠꓲꓹ ꓡꓶꓽ ꓕꓲ ꓒꓳꓹ ꓗꓪ ꓬꓰ ꓓꓳ ꓡ ꓥꓳ꓿ ꓕꓯ ꓟ ꓔꓯ ꓣꓳ ꓧꓪꓸ ꓛꓲ ꓪ ꓡꓰ ꓝꓲ ꓡꓯ꓿ ꓖꓳ ꓟ ꓑꓳꓸ ꓠꓴ ꓠꓬꓲ ꓣꓳ ꓠꓬ ꓧꓪꓽ ꓠꓲꓹ ꓡꓶꓽ ꓙꓵꓽ ꓙꓽˍ ꓟ ꓥ ꓠꓬ ꓧꓪꓽ ꓠꓲꓹ ꓡꓶꓽ ꓕꓲ ꓒꓳꓹ ꓗꓪ ꓟꓽ ꓬꓰ ꓓꓳ ꓡ ꓠꓹ ꓟ ꓕꓱ ꓟ ꓠꓬ ꓢꓲꓽ ꓫꓬ ꓟ ꓦ ꓠꓯꓸ ꓘꓴꓽ ꓗꓪ ꓞꓳ ꓙꓳ ꓠꓹ ꓟ ꓕꓱ ꓟ ꓠꓽ ꓮꓽ ꓘꓶꓸ ꓣꓳ ꓚꓬ ꓥ꓿ ꓕꓱ ꓡꓱ ꓢꓯꓼ ꓖꓶ ꓡꓯꓽ ꓘꓳ ꓪꓴꓸ ꓡꓯꓽ ꓘꓳ ꓠꓲꓹ ꓫꓵˍ ꓡꓳ꓿ ꓖꓳ ꓟ ꓑꓳꓸ ꓠꓴ ꓢꓲꓽ ꓫꓬ ꓟ ꓠꓯꓸ ꓘꓴꓽ ꓗꓪ ꓔꓬ ꓗꓴꓸ ꓢꓴ ꓬꓰ ꓠ ꓗꓹ ꓡꓳ ꓐꓯ ꓠꓴ ꓟ ꓕꓱ ꓡꓱ ꓢꓯꓼ ꓖꓶ ꓡꓯꓽ ꓘꓳ ꓠꓲꓹ ꓫꓵˍ ꓟ ꓥꓳ꓿ ꓠꓬꓲꓸ ꓠꓬꓲ ꓣꓳ ꓠꓬ ꓙꓵꓽ ꓗ ꓠꓯꓸ ꓘꓪ ꓔꓬ ꓢꓴ ꓟꓽ ꓥꓳ꓿ ꓢꓲꓽ ꓫꓬ ꓟ ꓡꓰ ꓧꓪꓽˍ ꓟ ꓘꓴꓽ ꓠꓯꓸ ꓗꓪ ꓔꓬ ꓢꓴ ꓥꓳ ꓕꓱ ꓡꓱ ꓐꓯ ꓦ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓬꓰ-ꓢꓴ ꓔꓯ ꓙꓲ ꓟꓶ ꓢꓴ ꓘꓳ ꓣꓴ ꓢꓴ ꓪꓴ-ꓢ ꓤ ꓠꓱ ꓒꓬꓱꓼ ꓡ ꓢꓴ ꓣꓳ ꓮꓽ ꓙꓵ ꓠꓬ ꓙꓵꓽ ꓗ ꓠꓯꓸ ꓘꓪ ꓗꓪ ꓔꓬ ꓢꓴ ꓥ꓾ ꓙꓵꓽ ꓗ ꓬꓲ ꓡꓴ ꓗꓪ ꓐꓯ ꓡꓰ ꓐꓯ ꓙꓵꓽ ꓗ ꓠꓯꓸ ꓘꓪ ꓗꓪ ꓣꓳ ꓔꓬ ꓢꓴ ꓟꓽ ꓥꓳ꓿ ꓢꓲꓽ ꓫꓬ ꓟ ꓡꓰ ꓧꓪꓽˍ ꓟ ꓘꓴꓽ ꓠꓯꓸ ꓗꓪ ꓔꓬ ꓢꓴ ꓥ ꓡꓳ ꓐꓯˍ ꓟ ꓣꓳ ꓮꓽ ꓙꓵ ꓢꓴ ꓢꓷꓸ ꓡꓰ ꓝꓲ ꓝꓮꓲ ꓟꓽ ꓞꓲ ꓧꓪꓽ ꓠꓲꓹ ꓡꓶꓽ ꓘꓴꓽ ꓠꓯꓸ ꓗꓪ ꓔꓬ ꓥꓳ ꓐꓯ ꓠꓬ ꓙꓵꓽ ꓗ ꓠꓯꓸ ꓗꓪ ꓔꓬ ꓢꓴ ꓥꓳ ꓐꓯ ꓠꓴ ꓟ ꓟꓸ ꓟꓲ ꓗꓪ ꓐꓰ ꓕꓱ ꓡꓰ ꓡꓳꓸ ꓟꓳꓻ ꓓ꓿ ꓖꓳ ꓠꓬꓲ ꓣꓳ ꓕꓲ ꓧꓪꓹ ꓡꓰ ꓧꓪꓹ ꓓꓴꓽ ꓙꓽ ꓠꓬꓲ ꓡꓯ ꓣꓳ ꓥ ꓟꓲ ꓟꓽ ꓥ꓿ ꓣꓳ ꓬꓲ ꓠꓲꓹ ꓫꓵˍ ꓟ ꓬꓲ ꓟꓽ ꓐ ꓡ ꓠꓹ ꓟ ꓧꓪꓽ ꓠꓲꓹ ꓡꓶꓽ ꓕꓱ ꓟ ꓠꓬ ꓣꓳ ꓔꓯ ꓮ ꓕꓯˍ ꓟꓲ ꓮ ꓡꓲ ꓐꓯ ꓗꓽ ꓔ ꓡꓳ꓿ ꓣꓳ ꓔꓯ ꓮ ꓕꓯˍ ꓟꓲ ꓘꓶꓻ ꓡꓶꓽˍ ꓡꓳ꓿ ꓕꓯ ꓥꓳ ꓡꓱ ꓐꓯ ꓠꓬ ꓟꓲ ꓑ ꓦ ꓐꓯ ꓟ ꓥ꓿ ꓮ ꓡꓲ ꓠꓬꓲ ꓧꓪꓽ ꓠꓲꓹ ꓡꓶꓽ ꓠꓬ ꓮ ꓡꓲ ꓥ ꓟꓲ ꓙꓲˍ ꓟ ꓧꓹ ꓟ ꓬꓲ ꓟꓽ ꓐ ꓡ ꓠꓹ ꓟ ꓣꓳ ꓔꓯ ꓮ ꓡꓲ ꓐꓯ ꓖꓳ ꓞꓰꓻ ꓢꓴ ꓥꓳ ꓐꓯ ꓠꓴ ꓟ ꓣꓳ ꓠꓲꓹ ꓟ ꓗꓪ ꓖꓳ ꓡꓱ ꓧꓪꓸ ꓛꓲ ꓓꓴ ꓬꓰ ꓡꓯ꓿ ꓖꓳ ꓟ ꓑꓳꓸ ꓠꓴ ꓠꓬꓲ ꓠꓬꓲꓸ ꓠꓬꓲ ꓣꓳ ꓠꓬ ꓮꓽ ꓟ ꓥ ꓟꓲ ꓮ ꓡꓲ ꓕꓲ ꓣꓳ ꓥ ꓟꓲ ꓣꓳ ꓠꓬ ꓢꓲꓽ ꓫꓬ ꓟ ꓧꓪꓽˍ ꓟ ꓘꓴꓽ ꓠꓯꓸ ꓗꓪ ꓔꓬ ꓢꓴ ꓥ ꓟ ꓐꓰ ꓕꓲ ꓡꓰ ꓣꓳ ꓠꓬ ꓙꓵꓽ ꓗ ꓠꓯꓸ ꓘꓪ ꓔꓬ ꓢꓴ ꓟꓽ ꓥꓳ꓿ ꓖꓳ ꓡꓱ ꓠꓬꓲ ꓙꓵꓽ ꓗ ꓠꓯꓸ ꓘꓪ ꓗꓪ ꓟꓽ ꓚꓱꓹ ꓬꓲꓼ ꓙꓰ ꓠꓹ ꓟ ꓥ ꓟꓲ ꓣꓳ ꓜꓶꓻ ꓦꓬꓼ ꓠꓬꓲ ꓗꓪ ꓧꓪꓸ ꓛꓲ ꓠꓽ ꓔ ꓡꓳ꓿ ꓝꓮꓲ ꓠꓬꓲ ꓘꓶꓻ ꓕꓲ ꓘꓶꓻ ꓗꓪ ꓖ-ꓡ-ꓔꓲ ꓕꓳ 5 ꓕꓱ 19 ꓝꓲꓸ ꓗꓪ ꓐꓰ 21 ꓝꓲꓸ ꓗꓪ ꓥꓳ ꓐꓯ ꓠꓬ ꓧꓪꓽ ꓠꓲꓹ ꓡꓶꓽ ꓟꓬꓱꓽˍ ꓐꓰ ꓟꓴꓽ ꓗꓪ ꓗꓴꓷꓼ ꓗꓪ ꓓꓴꓽ ꓡꓰ ꓟꓽ ꓓ ꓟ ꓬꓲ ꓚꓱꓹ ꓣꓳ ꓔꓯ ꓖꓳ ꓡꓱ ꓟꓸ ꓖꓶ ꓔ꓿ ꓢ ꓕꓳ ꓛꓲ ꓖꓳ ꓡꓱ ꓢ ꓘꓶꓽ ꓛꓲ ꓬꓲ ꓓꓽ ꓟ ꓖꓳ ꓡꓱ ꓐꓱ ꓢꓲ ꓠꓲ ꓖꓳ ꓡꓱ ꓓꓴꓽ ꓙꓽ ꓠꓲꓹ ꓫꓵˍ ꓟ ꓥꓳ꓿ ꓖꓳ ꓕꓲ ꓗꓪ ꓧꓪꓽ ꓠꓲꓹ ꓡꓶꓽ ꓟꓬꓱꓽ ꓠꓬ ꓮꓸ ꓫꓵ ꓥ ꓐꓯˍ ꓟ ꓣꓳ ꓔꓯ ꓔꓲ ꓢꓲꓽ ꓢꓲˍ ꓡꓰ ꓕꓲ ꓗꓪ ꓟꓸ ꓖꓶ ꓡ ꓥ꓿ ꓣꓳ ꓮ ꓕꓯ ꓟꓶ ꓕꓯ ꓥ ꓟꓲ ꓣꓳ ꓠꓲꓹ ꓟ ꓗꓪ ꓵ ꓔ ꓟ ꓣꓳ ꓥ ꓟꓲ ꓡꓯꓼ ꓫꓵ ꓵ ꓔꓬ ꓟ ꓐꓯ ꓘꓶꓽ ꓥꓳ꓿ ꓖꓳ ꓡꓱ ꓠꓬꓲ ꓧꓪꓽ ꓠꓲꓹ ꓡꓶꓽ ꓕꓱ ꓟ ꓠꓬ ꓥ ꓠꓬ ꓢꓲꓽ ꓫꓬ ꓟ ꓠꓯꓸꓼ ꓗꓪ ꓟꓽ ꓔꓬ ꓕꓯ ꓕꓱ ꓡꓱ ꓫꓵꓽ ꓧꓪꓽ ꓠꓲꓹ ꓡꓶꓽ ꓬꓲꓻ ꓪ ꓡꓰˍ ꓥ ꓐꓯ ꓓꓴ ꓟ ꓟꓽ ꓥ꓿ ꓖꓳ ꓡꓱ ꓠꓬꓲ ꓧꓪꓽ ꓠꓲꓹ ꓡꓶꓽ ꓟꓬꓱꓽ ꓠꓬ ꓮꓸ ꓫꓵ ꓥ ꓐꓯˍ ꓟ ꓣꓳ ꓔꓯ ꓢꓷꓸ ꓡꓰ ꓠꓹ ꓟ ꓣꓳ ꓔꓯ ꓖꓴ ꓟꓳꓸ ꓖꓶˍ ꓟ ꓥꓳ꓾ ꓣꓳ ꓔꓯ ꓘꓶꓸ ꓖꓶˍ ꓟ ꓥꓳ꓾ ꓣꓳ ꓔꓯ ꓲ ꓠꓬꓲꓸ ꓖꓶˍ ꓟ ꓥꓳ꓿ ꓣꓳ ꓕꓱ ꓟ ꓔꓯ ꓘꓳ ꓣꓴ ꓥ ꓠꓬ ꓢꓲꓽ ꓫꓬ ꓟ ꓠꓯꓸꓼ ꓗꓪ ꓣꓳ ꓕꓶꓻ ꓕꓶꓻ ꓔꓲ ꓞꓳ ꓙꓳ ꓫꓱꓽ ꓔꓬ ꓥꓳ ꓐꓯ ꓠꓬ ꓕꓱ ꓡꓱ ꓫꓵꓽ ꓟꓬꓱꓽ ꓬꓲ ꓟꓽ ꓐ ꓡ꓿ ꓬꓲˍ ꓟꓲ ꓟꓽ ꓬꓰ ꓪ ꓐꓯˍ ꓟ ꓣꓳ ꓕꓱ ꓡꓱ ꓢꓷꓸ ꓡꓰˍ ꓥ꓿ ꓖꓳ ꓠꓬꓲ ꓕꓱ ꓗꓪ ꓧꓪꓽ ꓠꓲꓹ ꓡꓶꓽ ꓟꓬꓱꓽ ꓠꓬ ꓮꓸ ꓫꓵ ꓥ ꓐꓯ ꓠꓬ ꓬꓲ ꓪꓴꓸ ꓠꓬ ꓕꓱ ꓗꓪ ꓥ ꓟꓲꓽ ꓬꓰˍ ꓟ ꓢꓴ ꓤ ꓟꓶ ꓔꓯ ꓛꓵˍ ꓟ ꓠꓲꓹ ꓜꓳ ꓡꓯꓽ ꓘꓳˍ ꓟ ꓟꓽ ꓢꓲꓽ ꓟꓽ ꓫꓬ ꓟ ꓟꓬ ꓔꓳꓹ ꓡꓯꓽ ꓘꓳˍ ꓟ ꓟꓽ ꓫꓬ ꓟꓽ ꓖꓼ ꓟ ꓟꓬ ꓦꓯꓸˍ ꓟ ꓦꓯꓸ ꓠꓲꓹ ꓙꓵꓽˍ ꓟ ꓠꓲꓹ ꓟ ꓦꓶˍ ꓟ ꓮꓽ ꓟꓬꓹ ꓫꓵꓽ ꓐꓯ ꓔ ꓟꓽ ꓥ꓿ ꓖꓳ ꓠꓬ ꓮꓽ ꓙꓵ ꓟ ꓪꓴꓸ ꓗꓪ ꓕꓱ ꓡꓱ ꓐꓯ ꓕꓯ ꓠꓬ ꓕꓱ ꓟ ꓠꓬ ꓮ ꓡꓲ ꓥ ꓟꓲ ꓡ ꓞꓳ ꓡꓳ ꓟꓬꓱꓽ ꓧꓪꓽ ꓠꓲꓹ ꓡꓶꓽ ꓕꓲ ꓒꓳꓹ ꓗꓪ ꓬꓰ ꓓꓳ ꓡ ꓟ ꓟꓬꓱꓽ ꓥ ꓡꓳ꓿ ꓣꓳ ꓠꓬ ꓕꓱ ꓡꓱ ꓫꓵꓽ ꓮꓽ ꓙꓵ ꓔꓯ ꓡꓳꓼ ꓔ ꓬꓰ ꓢꓴ ꓥꓳ꓿ ꓝꓮꓲ ꓕꓲ ꓧꓪꓹ ꓣꓳ ꓮ ꓡꓲ ꓐꓯ ꓟꓽ ꓫꓱꓹ ꓪ ꓡꓰ ꓠꓹ ꓟ ꓟꓽ ꓬꓰ ꓪ ꓡꓰ ꓠꓹ ꓟ ꓟꓽ ꓠꓷꓼ ꓪ ꓡꓰ ꓠꓹ ꓟ ꓮ ꓕꓯˍ ꓟꓲ ꓣꓳ ꓠꓬ ꓜꓽ ꓟꓳꓽ ꓧꓪꓸ ꓛꓲ ꓝꓳˍ ꓟ ꓥꓳ ꓐꓯ ꓓꓴ ꓟ ꓕꓱ ꓡꓱ ꓬꓲꓼ ꓠꓬꓲꓸ ꓖꓶ ꓡꓯꓽ ꓘꓳ ꓠꓲꓹ ꓫꓵˍ ꓥ꓿ ꓖꓳ ꓡꓱ ꓠꓬꓲ ꓔꓯ ꓗꓪ ꓠꓲꓹ ꓜꓳ ꓡꓯꓽ ꓘꓳˍ ꓟ ꓮꓽ ꓟꓬ ꓔꓳꓹ ꓡꓯꓽ ꓘꓳˍ ꓟ ꓥ ꓟꓽ ꓫꓵˍ ꓟ ꓟꓲ ꓦꓯꓸˍ ꓟ ꓦꓯꓸ ꓠꓲꓹ ꓙꓵꓽˍ ꓟ ꓥꓳ ꓟꓬ ꓔꓳꓹ ꓡꓯꓽ ꓘꓳˍ ꓟ ꓐꓰ ꓟꓬ ꓦꓯꓸˍ ꓟ ꓐꓰ ꓠꓲꓹ ꓦꓯꓸˍ ꓟ ꓠꓲꓹ ꓟ ꓦꓶˍ ꓟ ꓮꓽ ꓙꓵ ꓡꓱꓸꓼ ꓠꓬ ꓬꓲ ꓗꓳꓸ ꓗꓳꓸ ꓠꓬꓲ ꓜꓽ ꓡꓰ ꓐꓰ ꓕꓱ ꓡꓱ ꓡꓳꓸ ꓟꓳˍ ꓥ꓿ ꓥꓳ ꓠꓲꓹ ꓟ ꓦꓶˍ ꓟ ꓗꓪ ꓐꓰ ꓟꓬ ꓟꓲ ꓟꓬ ꓔꓳꓹˍ ꓥꓳ꓿ ꓦꓯꓸ ꓠꓲꓹ ꓙꓵꓽˍ ꓟ ꓥ ꓟꓲ ꓓꓳ ꓡ ꓥꓳ꓿ ꓮꓽ ꓟꓬꓹ ꓫꓵꓽ ꓟ ꓥ ꓟꓽ ꓙꓲ ꓟꓽ ꓜꓳꓽˍ ꓟ ꓠꓲꓹ ꓜꓳ ꓡꓯꓽ ꓘꓳˍ ꓟ ꓗꓪ ꓐꓰ ꓡꓽ ꓞꓳ ꓮ ꓡꓲ ꓗꓷ ꓡꓰ ꓢꓰꓼ ꓡꓯꓽ ꓘꓳˍ ꓥ ꓐꓯ ꓡꓯꓽ ꓘꓳˍ ꓮꓽ ꓟꓬꓹ ꓫꓵꓽ ꓖꓳ ꓡꓱ ꓓꓳ ꓡ꓿ ꓖꓳ ꓡꓱ ꓠꓬꓲ ꓕꓱ ꓡꓱ ꓫꓵꓽ ꓮꓽ ꓙꓵ ꓔꓯ ꓣꓳ ꓓꓴꓽ ꓙꓽ ꓠꓬꓲꓸ ꓕꓯ ꓠꓬ ꓡꓰ ꓐꓯ ꓠꓲꓽ ꓐꓬꓱꓽ ꓔꓯ ꓪꓴꓸ ꓓꓴ ꓕꓱˍ ꓟ ꓫꓱꓸ ꓫꓱˍ ꓥ ꓕꓲ ꓐꓯ꓿ ꓖꓳ ꓠꓬꓲ ꓕꓱ ꓡꓱ ꓫꓵꓽ ꓟꓬꓱꓽ ꓮꓽ ꓙꓵ ꓡꓱꓸꓼ ꓠꓬ ꓣꓳ ꓠꓬ ꓠꓲꓽ ꓐꓬꓱꓽ ꓔꓯ ꓪꓴꓸ ꓓꓴ ꓠꓬ ꓟꓽ ꓕꓱꓼ ꓔꓬ ꓐꓯˍ ꓟꓲ ꓕꓱ ꓡꓱ ꓫꓵꓽ ꓡ ꓞꓳ ꓡꓳ ꓧꓪꓽ ꓠꓲꓹ ꓡꓶꓽ ꓕꓱ ꓟ ꓣꓳ ꓠꓯꓸꓼ ꓗꓪ ꓙꓳˍ ꓥꓳ ꓐꓯ ꓠꓬ ꓣꓳ ꓠꓬ ꓠꓲꓽ ꓐꓬꓱꓽ ꓔꓯ ꓪꓴꓸ ꓓꓴ ꓕꓱˍ ꓟ ꓕꓲ ꓡꓰ ꓐꓰ ꓥ ꓡꓳ ꓐꓯˍ ꓟ ꓡꓰ ꓐꓰ ꓕꓱ ꓡꓱ ꓥ ꓟꓲ ꓒꓬꓱꓼ ꓡ ꓗꓴˍ ꓥ ꓐꓯ ꓠꓴ ꓟ ꓣꓳ ꓧꓪꓸ ꓛꓲ ꓓꓴ ꓬꓰ ꓡꓯ꓿ ꓝꓮꓲ ꓟꓽ ꓞꓲ ꓖꓳ ꓗꓪ ꓬꓲ ꓐꓬꓱ ꓐꓬꓱ ꓡꓯꓽ ꓘꓳˍ ꓟ ꓬꓲ ꓗꓪ ꓗꓪ ꓡꓰˍ ꓟ ꓬꓲ ꓧꓹ ꓧꓹ ꓙꓰˍ ꓟ ꓕꓱ ꓟ ꓠꓬ ꓮꓸ ꓫꓵ ꓥ꓾ ꓠꓲꓹ ꓜꓳ ꓡꓯꓽ ꓘꓳˍ ꓟ ꓗꓪ ꓚꓳ ꓟꓽ ꓥ꓿ ꓥ ꓠꓬ ꓟꓬ ꓦꓯꓸ ꓡꓯꓽ ꓘꓳˍ ꓟ ꓗꓪ ꓚꓳ ꓓꓳ ꓡ ꓟ ꓬꓲ ꓟꓬꓱꓽ ꓥꓳ ꓕꓱ ꓟ꓿ ꓖꓳ ꓠꓬꓲ ꓠꓲꓹ ꓜꓳ ꓡꓯꓽ ꓘꓳˍ ꓟ ꓥ꓾ ꓟꓬ ꓦꓯꓸ ꓡꓯꓽ ꓘꓳˍ ꓟ ꓕꓱ ꓗꓪ ꓬꓲ ꓗꓪ ꓗꓪ ꓡꓰˍ ꓟ ꓬꓲ ꓧꓹ ꓧꓹ ꓡꓰˍ ꓟ ꓮꓽ ꓙꓵ ꓡꓱꓸꓼ ꓕꓱ ꓟ ꓠꓬ ꓢꓲꓽ ꓫꓬ ꓟ ꓗꓪ ꓐꓰ ꓡꓻˍ ꓟ ꓟꓽ ꓥ꓿ ꓧꓪꓽ ꓠꓲꓹ ꓡꓶꓽ ꓗꓪ ꓐꓰ ꓡꓻˍ ꓟ ꓥ ꓟ ꓑꓶꓸ ꓓꓴ ꓣꓳ ꓜꓻ ꓟꓳ ꓠ ꓔ ꓟ ꓬꓲ ꓚꓱꓹ ꓥꓳ ꓐꓯ ꓠꓴ ꓟ꓿ ꓝꓮꓲ ꓟꓽ ꓞꓲ ꓕꓱ ꓗꓪ ꓙꓲ ꓒꓶꓽ ꓬꓰˍ ꓟ ꓞꓳ ꓤ ꓢꓰꓼˍ ꓟ ꓬꓲ ꓚꓱꓹ ꓗꓪ ꓟꓽ ꓚ ꓟ ꓕꓱ ꓟꓬ ꓫꓵꓽ ꓕꓱ ꓟꓬ ꓫꓵꓽ ꓥꓳ ꓕꓱ ꓡꓱ ꓐꓯ ꓦ꓿ ꓕꓱ ꓟ ꓠꓬ ꓧꓪꓽ ꓠꓲꓹ ꓡꓶꓽ ꓟꓬꓱꓽ ꓠꓬ ꓔꓲ ꓢꓲꓽ ꓢꓯꓼ ꓡꓰ ꓠꓴ ꓪꓽ ꓔꓯ ꓟꓸ ꓖꓶˍ ꓥꓳ꓿ ꓧꓪꓽ ꓠꓲꓹ ꓡꓶꓽ ꓠꓬ ꓔꓲ ꓢꓲꓽ ꓢꓯꓼ ꓡꓰ ꓡꓳꓸ ꓟꓳˍ ꓡꓳ ꓐꓯˍ ꓟ ꓟꓬꓱꓽ ꓕꓱ ꓟ ꓠꓬ ꓕꓲ ꓟ ꓡꓰ ꓕꓲ ꓟ ꓐꓯ ꓥꓳ ꓐꓯ ꓠꓬ ꓮꓽ ꓟꓬꓹ ꓐꓯ ꓓꓴ ꓖꓳ ꓡꓱ ꓙꓳˍ꓿ ꓖꓳ ꓡꓱ ꓥ ꓟꓲ ꓕꓲ ꓗꓹ ꓕꓲ ꓘꓶꓽ ꓖꓳ ꓡꓱ ꓐꓯ ꓥꓳ ꓥ꓿ ꓞꓳ ꓤ ꓢꓰꓼˍ ꓟ ꓙꓲ ꓒꓶꓽ ꓬꓯꓼˍ ꓟ ꓬꓲ ꓚꓱꓹ ꓟꓽ ꓚ ꓟ ꓡ ꓞꓳ ꓢꓰꓼˍ ꓟ ꓡꓰ ꓮ ꓡꓲ ꓗꓷ ꓡꓰ ꓗꓴˍ ꓬꓲꓼ ꓤ ꓠꓬꓲ ꓤ ꓐꓴ ꓕꓲ ꓣꓳ ꓕꓳ ꓗꓪ ꓐꓯ ꓕꓽ ꓡꓰ ꓐꓯˍ ꓢꓴ ꓔꓯ ꓠꓲꓹ ꓜꓳˍ ꓟ ꓡꓰ ꓐꓯˍ ꓢꓴ ꓔꓯ ꓟꓽ ꓠꓲꓹ ꓠꓴˍ ꓟ ꓢꓴ ꓔꓯ ꓠꓲꓹ ꓜꓳˍ ꓟ ꓠꓬ ꓡ ꓞꓳ ꓢꓰꓼˍ ꓟ ꓥꓳ ꓙꓳ꓿ ꓮ ꓠꓯ ꓬꓲꓼ ꓤ ꓠꓬꓲ ꓤ ꓐꓴ ꓡ ꓞꓳ ꓕꓲ ꓣꓳ ꓔꓯ ꓢꓰꓼˍ ꓟ ꓮ ꓕꓽ ꓡꓰ ꓛꓵˍ ꓟ ꓟꓽ ꓥ꓾ ꓟꓽ ꓥ ꓟꓲ ꓮ ꓡꓲ ꓐꓯ ꓓꓴ ꓗꓪ ꓡ ꓞꓳ ꓢꓰꓼˍ ꓥ ꓕꓱ ꓡꓱ ꓐꓰ ꓫꓵ꓿ ꓖꓳ ꓠꓬꓲ ꓣꓳ ꓠꓬꓲꓸ ꓠꓬꓲ ꓢꓲꓽ ꓫꓬ ꓟ ꓠꓯꓸꓼ ꓗꓪ ꓞꓳ ꓙꓳ ꓔꓬ ꓢꓴ ꓠꓬ ꓠꓲꓹ ꓜꓳ ꓡꓯꓽ ꓘꓳ ꓟꓽ ꓓ꓿ ꓬꓲ ꓗꓪ ꓗꓪ ꓡꓰˍ ꓟ ꓬꓲ ꓧꓹ ꓧꓹ ꓡꓰˍ ꓟ ꓥ ꓟꓬ ꓔꓳꓹ ꓡꓯꓽ ꓘꓳˍ ꓟ ꓕꓱ ꓡꓱ ꓫꓵꓽ ꓣꓳ ꓠꓯꓸꓼ ꓗꓪ ꓕꓽ ꓙꓳ ꓝꓲ ꓡꓯ ꓐꓰ ꓕꓱ ꓡꓱ ꓬꓲꓼ ꓠꓬꓲꓸ ꓖꓶ ꓡꓯꓽ ꓘꓳ ꓠꓲꓹ ꓫꓵˍ ꓡꓳ꓿ ꓝꓮꓲ ꓟꓽ ꓞꓲ ꓕꓱ ꓗꓪ ꓖ-ꓡ-ꓔꓲ-ꓬ ꓘꓴ ꓜꓴ ꓔꓯ ꓘꓶꓸ ꓖꓶˍ ꓟ ꓘꓴꓽ ꓠꓯꓸꓼ ꓗꓪ ꓡꓰ ꓐꓯ ꓕꓱ ꓟꓬ ꓫꓵꓽ ꓠꓬ ꓥꓪ ꓡꓰ ꓠꓴ ꓪꓽ ꓔꓯ ꓧꓶꓸ ꓕꓯˍ ꓡꓰ ꓐꓯ ꓖꓶˍ ꓟ ꓡꓰ ꓐꓰ ꓮ ꓟꓶˍ ꓟꓲ ꓮ ꓡꓲ ꓐꓯ ꓐꓯ ꓖꓶˍ ꓥꓳ꓿ ꓕꓱ ꓡꓱ ꓫꓵꓽ ꓬꓰ-ꓢꓴ ꓠꓬ ꓪꓴ-ꓢ ꓗꓴꓷꓼ ꓗꓪ ꓡꓰ ꓐꓯ ꓓꓵꓽ ꓡꓰ ꓟꓽ ꓓ ꓙꓳ꓿ ꓕꓱ ꓮ ꓡꓲ ꓥ ꓟꓲ ꓫꓬꓹ ꓧꓪ ꓤ ꓐꓴ ꓧꓪꓽ ꓠꓲꓹ ꓡꓶꓽ ꓗꓪ ꓔꓲ ꓔꓬ ꓥꓳ ꓐꓯ ꓠꓬ ꓪꓴ-ꓢ ꓗꓴꓷꓼ ꓗꓪ ꓥ ꓟꓲ ꓛꓲ ꓟꓽ ꓓ ꓠ ꓔ꓾ ꓓꓵꓽ ꓙꓰ ꓟꓽ ꓓ ꓠ ꓔ꓾ ꓑꓲ ꓟꓽ ꓓ ꓠ ꓔ꓿ ꓖꓳ ꓟ ꓑꓳꓸ ꓓꓴ ꓠꓬ ꓣꓳ ꓮꓽ ꓟ ꓥ ꓟꓲ ꓧꓪꓸ ꓛꓲ ꓡꓯ꓿ ꓣꓳ ꓠꓬ ꓚꓵ ꓚꓵ ꓢꓲꓽ ꓫꓬ ꓟ ꓠꓯꓸꓼ ꓗꓪ ꓞꓳ ꓙꓳ ꓔꓬ ꓢꓴ ꓥ ꓟ ꓑꓶꓸ ꓓꓴ ꓡ ꓞꓳ ꓡꓳ ꓟꓬꓱꓽ ꓕꓱ ꓡꓱ ꓫꓵꓽ ꓔꓯ ꓠꓬ ꓮ ꓕꓯꓽ ꓥ ꓟꓲ ꓣꓳ ꓜꓽ ꓟꓳ ꓓꓴ ꓬꓰ ꓡꓯ ꓐꓯ ꓠꓴ ꓟ ꓕꓱ ꓡꓱ ꓪꓴꓸ ꓡꓯꓽ ꓘꓳ ꓠꓲꓹ ꓫꓵˍ ꓥ꓿ ꓖꓳ ꓟ ꓑꓶꓸ ꓓꓴ ꓠꓬꓲ ꓪꓴ-ꓢ ꓗꓴꓷꓼ ꓗꓪ ꓟꓽ ꓓꓴꓽ ꓡꓰ ꓐꓯ ꓕꓯ ꓠꓬ ꓕꓱ ꓟ ꓠꓬ ꓡ ꓞꓳ ꓡꓳ ꓟꓬꓱꓽ ꓗꓪ ꓫꓱꓽ ꓔꓬ ꓢꓴ ꓐꓴ ꓬꓲ ꓪꓽ ꓪꓽ ꓒꓴꓽ ꓥꓳ꓿ ꓥ ꓟꓽ ꓥ꓿ ꓟꓴꓽ ꓗꓪ ꓗꓴꓷꓼ ꓗꓪ ꓟꓽ ꓓꓴꓽ ꓡꓰ ꓐꓯ ꓕꓯ ꓠꓬ ꓡꓰ ꓗꓪ ꓙꓰˍ ꓥꓳ ꓪ꓿ ꓛꓬꓽ ꓟꓴꓽ ꓗꓪ ꓔꓲ ꓙꓰˍ ꓥꓳ ꓐꓯ ꓠꓴ ꓟ ꓣꓳ ꓔꓯ ꓢꓲꓽ ꓫꓬ ꓕꓳ ꓶ ꓗꓪ ꓐꓰ ꓪꓴ-ꓢ ꓐꓯ ꓘꓶꓽ ꓗꓪ ꓐꓰ ꓣꓳ ꓔꓯ ꓔꓲ ꓢꓲ ꓢꓯꓼ ꓡꓰ ꓢꓷꓸ ꓡꓰ ꓝꓲˍ ꓥ꓿ ꓣꓳ ꓔꓯ ꓕꓱ ꓟꓬ ꓫꓵꓽ ꓟꓸ ꓖꓶ ꓔ ꓐꓯˍ ꓟꓲ ꓣꓳ ꓕꓲ ꓜꓴꓻ ꓟ ꓟꓽ ꓛꓳ ꓥꓳ ꓐꓯ ꓠꓬ ꓣꓳ ꓙꓲ ꓙꓳ ꓡ ꓥꓳ ꓐꓯ ꓠꓴ ꓟ ꓢꓯꓼ ꓖꓶ ꓡꓯꓽ ꓘꓳ ꓠꓲꓹ ꓫꓵˍ ꓡꓳ꓿ ꓝꓮꓲ ꓕꓲ ꓟ ꓢ ꓘꓶꓽ ꓕꓲ ꓘꓶꓽ ꓗꓪ ꓠꓬ ꓖ-ꓡ-ꓕꓲ ꓕꓳ 5 ꓕꓱ 22 ꓝꓲꓸ ꓗꓪ ꓐꓰ 23 ꓝꓲꓸ ꓗꓪ ꓠꓬ ꓢꓲꓽ ꓫꓬ ꓟ ꓗꓪ ꓐꓰ ꓓꓱꓼ ꓓꓳ ꓡ ꓟ ꓮꓸ ꓫꓵ ꓥ ꓟ ꓖꓳ ꓪ ꓟꓸ ꓖꓶ ꓔ꓿ ꓥ ꓠꓬ ꓢꓲꓽ ꓫꓬ ꓟ ꓠꓯꓸꓼ ꓗꓪ ꓫꓱꓽ ꓢꓴ ꓐꓴ ꓬꓰ ꓓꓳ ꓡ ꓟ ꓬꓲ ꓢꓶꓽ ꓢꓷꓹ ꓢꓶ ꓐꓯ ꓡꓰ ꓟꓽ ꓥ꓿ ꓬꓰ ꓓꓳ ꓡ ꓟ ꓟꓬꓱꓽ ꓐꓯ ꓡꓰ ꓐꓯ ꓓꓻ ꓥꓳ ꓕꓱ ꓟ꓿ ꓖꓳ ꓟ ꓑꓳꓸ ꓠꓴ ꓠꓬꓲ ꓕꓱ ꓗꓪ ꓢꓲꓽ ꓫꓬ ꓟ ꓠꓯꓸꓼ ꓗꓪ ꓞꓳ ꓙꓳ ꓢꓲ ꓠꓲ ꓬꓰ ꓓꓳ ꓡ ꓟ ꓟꓬꓱꓽ ꓥ ꓠꓬ ꓢꓲꓽ ꓫꓬ ꓟ ꓗꓪ ꓐꓰ ꓓꓱꓼ ꓓꓳ ꓡ ꓟ ꓟꓬꓱꓽ ꓕꓱ ꓟ ꓠꓬ ꓮꓸ ꓫꓵ ꓥ ꓐꓯ ꓠꓬ ꓠꓵꓻ ꓠꓲꓹ ꓠꓵꓻ ꓠꓲꓹ ꓠꓬ ꓪꓴ-ꓢ ꓗꓪ ꓐꓰ ꓡꓻ ꓟ ꓥ ꓢꓲ ꓪꓴ-ꓢ ꓠꓵꓻ ꓠꓲꓹ ꓥꓳ꓿ ꓪꓴ-ꓢ ꓠꓵꓻ ꓠꓲꓹ ꓙꓳ ꓢꓴ ꓢꓲꓽ ꓫꓬ ꓟ ꓠꓯꓸꓼ ꓗꓪ ꓞꓳ ꓙꓳ ꓔꓬ ꓢꓴ ꓕꓲ ꓣꓳ ꓠꓬ ꓮꓽ ꓙꓵ ꓢꓴ ꓔꓯ ꓮꓸ ꓫꓵ ꓬꓰ ꓐ ꓡ꓾ ꓠꓲꓹ ꓠꓴ ꓐ ꓡ ꓥ꓿ ꓦ ꓡꓱ ꓢꓴ ꓐꓴ ꓬꓲꓼ ꓤ ꓠꓬꓲ ꓤ ꓐꓴ ꓮꓽ ꓙꓵ ꓢꓴ ꓔꓯ ꓠꓲꓹ ꓠꓵ ꓟꓽ ꓐ ꓡ ꓥꓳ ꓐꓯ ꓠꓬ ꓢꓲꓽ ꓫꓬ ꓟ ꓠꓯꓸꓼ ꓗꓪ ꓫꓱꓽ ꓢꓴ ꓟꓽ ꓥ ꓐꓯ ꓟ ꓥ ꓟꓲ ꓬꓲ ꓓꓻ ꓬꓲ ꓬꓲ ꓔꓱꓹ ꓬꓲ ꓕꓱ ꓡꓱ ꓡꓳ ꓟꓳ ꓓꓻ ꓡꓳ꓿ ꓝꓮꓲ ꓟꓽ ꓞꓲ ꓗꓹ ꓛꓲ ꓠꓲꓹ ꓢꓲ ꓡꓲ ꓟ ꓖꓳ ꓠꓬꓲ ꓗꓹ ꓛꓲ ꓟ ꓢꓲ ꓡꓲ ꓟ ꓠꓬꓲꓸ ꓠꓬꓲ ꓣꓳ ꓓꓴꓽ ꓙꓽ ꓠꓬꓲ ꓟꓽ ꓥ꓿ ꓕꓲ ꓟꓴ ꓕꓲ ꓟꓴ ꓗꓪ ꓐꓯ ꓠꓬ ꓢꓰꓼ ꓡꓯꓽ ꓘꓳˍ ꓟ ꓥꓳ ꓑꓳ ꓡꓯꓽ ꓘꓳˍ ꓟ ꓐꓯ ꓡꓰ ꓐꓯ ꓖꓴ ꓟꓽ ꓓ꓿ ꓠꓬꓲꓸ ꓠꓬꓲ ꓣꓳ ꓟꓬ ꓢꓶꓽ ꓡꓰ ꓮ ꓕꓯꓽ ꓟꓲ ꓕꓱ ꓡꓱ ꓫꓱꓽ ꓢꓲ ꓠꓬꓲ ꓮꓽ ꓙꓵ ꓡꓱꓸꓼ ꓕꓱ ꓡꓱ ꓟꓳꓻ ꓔꓬ ꓥ꓿ ꓣꓳ ꓟꓬ ꓢꓶꓽ ꓗꓪ ꓒꓬꓱꓼ ꓔꓬ ꓟ ꓫꓱꓸ ꓫꓱˍ ꓥ꓿ ꓡ ꓞꓳ ꓮ ꓟꓬ ꓛꓲ ꓢꓰꓼ ꓗꓷ ꓟ ꓮ ꓟꓬ ꓛꓲ ꓟꓶꓽ ꓙꓽ ꓮ ꓟꓬ ꓛꓲ ꓢꓰꓼ ꓡꓯꓽ ꓘꓳˍ ꓟ ꓗꓴꓷꓼ ꓛꓳ ꓗꓴꓷꓼ ꓐꓶ ꓡꓯꓽ ꓘꓳˍ ꓟ ꓥ ꓑꓳꓸ ꓢꓶꓽ ꓓꓽ ꓟ ꓐꓶˍ ꓟ ꓮꓽ ꓙꓵ ꓡꓱꓸꓼ ꓣꓳ ꓕꓱ ꓡꓱ ꓡꓳꓸ ꓟꓳˍ꓿ ꓠꓬꓲꓸ ꓠꓬꓲ ꓣꓳ ꓠꓬ ꓖꓳ ꓡꓱ ꓥ ꓟꓲ ꓢꓲ ꓡꓲ ꓟ ꓘꓴ ꓠꓯꓸꓼ ꓗꓪ ꓣꓳ ꓔꓬ ꓪˍ ꓟ ꓮꓸ ꓫꓵ ꓑꓶꓸ ꓓꓴ ꓥ꓿ ꓢꓲꓽ ꓫꓬ ꓟ ꓦ ꓧꓪꓽˍ ꓟ ꓘꓴ ꓠꓯꓸꓼ ꓗꓪ ꓣꓳ ꓔꓬ ꓟ ꓑꓶꓸ ꓓꓴ ꓣꓳ ꓠꓬ ꓕꓱ ꓡꓱ ꓢꓲ ꓡꓲ ꓐꓰ ꓔꓬ ꓪˍ ꓡꓳ꓿ ꓗꓹ ꓛꓲˍ ꓟ ꓥꓳ꓿ ꓢꓲꓽ ꓫꓬ ꓟ ꓠꓯꓸꓼ ꓗꓪ ꓔꓬ ꓢꓴ ꓕꓲ ꓣꓳ ꓠꓬ ꓫꓵꓽ ꓢꓴ ꓕꓲ ꓣꓳ ꓠꓬ ꓫꓸ ꓓꓴ ꓬꓲ ꓫꓵꓽ ꓬꓲ ꓙꓰ ꓔꓳꓹ ꓜꓳꓽ ꓡ ꓐꓯˍ ꓟꓲ ꓝꓲ ꓓꓴ ꓒꓳ-ꓡꓳ ꓐꓯˍ ꓟ ꓡꓰ ꓐꓰ ꓮ ꓕꓯˍ ꓟꓲ ꓗꓹ ꓛꓲ ꓐꓯˍ ꓟ ꓡꓰ ꓐꓰ ꓗꓹ ꓛꓲ ꓐ ꓡ ꓡꓳ꓿ ꓮꓸ ꓫꓵ ꓑꓶꓸ ꓓꓴ ꓢꓲꓽ ꓫꓬ ꓟ ꓠꓯꓸꓼ ꓗꓪ ꓫꓵꓽ ꓢꓴ ꓠꓬ ꓥꓳ ꓡꓳꓸ ꓓꓴ ꓜꓽ ꓟ ꓙꓳˍ ꓟ ꓑꓶꓸ ꓓꓴ ꓠꓬ ꓮ ꓡꓲ ꓫꓵꓽ ꓔꓳꓹ ꓜꓳꓽ ꓡ ꓐꓯˍ ꓟꓲ ꓗꓹ ꓛꓲ ꓐ ꓡ ꓥ꓿ ꓫꓬꓹ ꓧꓪ ꓤ ꓐꓴ ꓣꓳ ꓡꓰ ꓕꓲ ꓧꓪꓹ ꓕꓲ ꓧꓪꓹ ꓖꓳ ꓟ ꓑꓶꓸ ꓓꓴ ꓢꓲꓽ ꓫꓬ ꓟ ꓠꓯꓸ ꓘꓴꓽ ꓗꓪ ꓠꓬ ꓢꓲ ꓡꓲ ꓟ ꓒ ꓐꓲ ꓙꓳˍ ꓡꓳ꓿ ꓝꓮꓲ ꓟꓽ ꓞꓲ ꓠꓲꓹ ꓟ ꓫꓵˍ ꓟ ꓙꓽ ꓗꓪˍ ꓟ ꓙꓲˍ ꓟ ꓦ ꓡꓱ ꓐꓳˍ ꓟ ꓮ ꓡꓲ ꓫꓵꓽ ꓔꓳꓹ ꓜꓳꓽ ꓡ ꓐꓯˍ ꓟꓲ ꓫꓵꓽ ꓪꓴ ꓡ ꓪꓴ ꓐꓯ ꓡꓰ ꓐꓯ ꓮ ꓡꓲ ꓫꓵꓽ ꓔꓯ ꓔꓳꓹ ꓕꓯ ꓡ ꓐꓯˍ ꓟꓲ ꓠꓲꓹ ꓟ ꓜꓲꓽ ꓐ ꓡ ꓟ ꓠꓲꓹ ꓟ ꓫꓵ ꓐ ꓡ ꓟ ꓠꓲꓹ ꓟ ꓫꓵ ꓢꓴ ꓠꓬ ꓠꓲꓹ ꓟ ꓜꓲꓽ ꓐ ꓡ ꓥꓳ꓿ ꓠꓲꓹ ꓟ ꓫꓵ ꓢꓴ ꓠꓬ ꓧꓳꓹ ꓡꓯꓽ ꓘꓳ ꓐ ꓡ ꓥꓳ꓿ ꓥ ꓟꓽ ꓥ꓿ ꓙꓲˍ ꓟ ꓦ ꓡꓱ ꓐꓳˍ ꓟ ꓙꓲˍ ꓟ ꓠꓬ ꓐꓯ ꓥꓳ ꓐꓯ ꓠꓬ ꓪꓴ-ꓢ ꓕꓲ ꓣꓳˍ ꓡꓰ ꓥꓳ꓿ ꓥ ꓠꓬ ꓪꓴ-ꓢ ꓟꓬꓱꓽ ꓬꓰˍ ꓟ ꓥ ꓟꓲ ꓙꓲˍ ꓟ ꓥꓳ꓿ ꓙꓲ ꓖꓴ ꓡꓰ ꓢꓴ ꓔꓱꓹ ꓜꓳꓽ ꓖꓴ ꓡꓰ ꓢꓴ ꓠꓬ ꓪꓴ-ꓢ ꓕꓲ ꓣꓳˍ ꓡꓰ ꓥꓳ꓿ ꓖꓳ ꓠꓬꓲ ꓢꓲꓽ ꓫꓬ ꓟ ꓠꓯꓸ ꓘꓳꓽ ꓗꓪ ꓔꓬ ꓕꓯ ꓠꓬ ꓣꓳ ꓠꓬ ꓙꓲˍ ꓟ ꓠꓯꓸ ꓘꓳꓽ ꓗꓪ ꓔꓬ ꓢꓴ ꓥꓳ꓿ ꓙꓲˍ ꓟ ꓥ ꓟꓲ ꓮ ꓕꓯˍ ꓟꓲ ꓬꓲꓻ ꓐ ꓡ ꓥꓳ ꓐꓯ ꓓꓴ ꓟ꓿ ꓝꓮꓲ ꓟꓽ ꓞꓲ ꓦ ꓡꓱ ꓐꓳˍ ꓟ ꓢꓲꓽ ꓫꓬ ꓟ ꓠꓯꓸ ꓘꓳꓽ ꓗꓪ ꓫꓱꓽ ꓢꓲꓽ ꓫꓬ ꓟ ꓣꓳ ꓠꓯꓸ ꓗꓪ ꓔꓬ ꓢꓴ ꓕꓲ ꓣꓳ ꓐꓯ ꓠꓬ ꓮ ꓡꓲ ꓡꓳ ꓫꓵꓽ ꓦꓬꓼ ꓠꓬꓲ ꓗꓳꓸ ꓐꓯˍ ꓟꓲ ꓐꓹ ꓐ ꓪꓴ-ꓢ ꓔꓯ ꓦ ꓡꓱ ꓐꓳˍ ꓟ ꓠꓲꓹ ꓟ ꓠꓬ ꓒ ꓐꓲ ꓙꓳˍ ꓡꓳ ꓐꓯ ꓓꓴ ꓟ꓿ ꓟꓸ ꓟꓲ ꓕꓱ ꓟ ꓗꓪ ꓐꓰ ꓣꓳ ꓔꓯ ꓕꓱ ꓡꓰ ꓢꓷꓸ ꓡꓰ ꓝꓲˍ ꓥ꓿ ꓝꓮꓲ ꓟꓽ ꓞꓲ ꓠꓵꓽ ꓠꓲꓹ ꓠꓲꓹ ꓟ ꓮꓽ ꓘꓶꓸ ꓠꓴꓽˍ ꓟ ꓥ꓿ ꓝꓮꓲ ꓟꓽ ꓞꓲ ꓚꓲ ꓛꓬ ꓔꓯ ꓮ ꓡꓲ ꓐꓯˍ ꓙꓲꓽ ꓐ ꓡ ꓟ ꓕꓱ ꓟꓬ ꓫꓵꓽ ꓔꓯ ꓗꓽ ꓔ ꓓꓴ ꓙꓲꓽ ꓗ ꓠꓬ ꓮ ꓡꓲ ꓐꓯˍ ꓟꓽ ꓙꓳ ꓟꓸ ꓟꓲ ꓣꓳ꓿ ꓠꓲꓹ ꓟ ꓠꓴꓽˍ ꓟ ꓕꓱ ꓟ ꓠꓬ ꓮꓽ ꓘꓶꓸ ꓣꓳ ꓚꓬ ꓥ꓿ ꓠꓲꓹ ꓟ ꓟꓽ ꓠꓴꓽ ꓥꓳ ꓐꓯ ꓠꓬ ꓠꓬꓲ ꓘꓶꓽ ꓠꓬꓲ ꓜꓱꓼ ꓐꓯ ꓥ꓾ ꓠꓬꓲ ꓘꓶꓽ ꓕꓲ ꓜꓱꓼ ꓐꓯ ꓥ꓿ ꓚꓬꓹ ꓡꓯꓽ ꓘꓳˍ ꓟ ꓥ꓿ ꓖꓳ ꓡꓱ ꓥ ꓟꓲ ꓡ ꓞꓳ ꓠꓬ ꓕꓲ ꓧꓪꓹ ꓕꓲ ꓧꓪꓹ ꓕꓲ ꓗꓹ ꓠꓲꓹ ꓟ ꓮꓽ ꓘꓶꓸ ꓠꓴꓽˍ ꓢꓴ ꓔꓯ ꓡꓯꓽ ꓘꓳ ꓮꓽ ꓘꓶꓸ ꓖꓴ ꓡꓰ ꓮ ꓡꓲ ꓐꓯ ꓮꓽ ꓘꓶꓸ ꓡꓶꓹ ꓫꓵꓽ ꓡꓰ ꓙꓳˍ꓿ ꓬꓲ ꓠꓲꓹ ꓟ ꓠꓴꓽ ꓫꓬꓼ ꓠꓯ ꓔꓯ ꓜꓽ ꓠꓬꓲ ꓢꓯꓼ ꓠꓲ ꓐꓱ ꓫꓵꓽ ꓖꓶ꓿ ꓖꓳ ꓠꓬꓲ ꓠꓲꓹ ꓟ ꓠꓴꓽˍ ꓟ ꓕꓱ ꓟ ꓠꓽ ꓮ ꓡꓲ ꓐꓯ ꓥ ꓠꓬ ꓧꓳꓹ ꓡꓯꓽ ꓘꓳ ꓓꓴ ꓥꓳ ꓪꓽ ꓡꓯꓽ ꓘꓳ ꓓꓴ ꓕꓲ ꓠꓲꓹ ꓕꓲ ꓪꓺꓼ ꓬꓰ ꓠꓹ ꓟ ꓥ ꓟꓲ ꓮꓽ ꓘꓶꓸ ꓢ ꓡꓳ꓿ ꓠꓲꓹ ꓟ ꓦꓶ ꓢꓴ ꓕꓲ ꓐꓯ ꓠꓬ ꓠꓴ ꓔ ꓕꓱ ꓟ ꓬꓲ ꓠꓲ ꓕꓲ ꓘꓶꓽ ꓕꓱ ꓕꓽ ꓬꓲ ꓠꓲ ꓮ ꓟꓬ ꓘꓶꓽ ꓛꓲ ꓡ ꓡ ꓢ ꓘꓶꓽ ꓛꓲ ꓮ ꓠꓬꓲ ꓕꓲ ꓧꓪꓹ ꓕꓲ ꓧꓪꓹ ꓣꓳ ꓡꓰ ꓔꓳꓹ ꓜꓳꓽ ꓔꓳꓹ ꓜꓳꓽ ꓟ ꓔꓳꓹ ꓜꓳꓽ ꓟ ꓬꓲꓼ ꓤ ꓠꓬꓲ ꓤ ꓐꓴ꓿ ꓖꓳ ꓠꓬꓲ ꓢꓲꓽ ꓫꓬ ꓟ ꓠꓯꓸ ꓘꓴꓽ ꓗꓪ ꓓꓱꓼ ꓓꓳ ꓡ ꓟ ꓐꓰ ꓬꓲ ꓠꓯꓸ ꓗꓪ ꓫꓱꓽ ꓢꓴ ꓠꓬ ꓝꓮꓲ ꓟꓽ ꓞꓲ ꓮ ꓪꓴꓽ ꓚꓲ ꓛꓬ ꓣꓳ ꓚꓲ ꓛꓬ ꓗꓳ ꓓꓱꓽ ꓔꓯ ꓮ ꓕꓯˍ ꓟꓲ ꓙꓲꓽ ꓐ ꓡ ꓥ꓿ ꓖꓳ ꓠꓬꓲ ꓢꓲꓽ ꓫꓬ ꓟ ꓠꓯꓸ ꓘꓴꓽ ꓗꓪ ꓔꓯ ꓣꓳ ꓟꓽ ꓫꓱꓽ ꓥꓳ ꓐꓯ ꓠꓬ ꓣꓳ ꓚꓲ ꓛꓬ ꓖꓳ ꓓꓱꓽ ꓥ ꓟꓲ ꓙꓲꓽ ꓟꓽ ꓐ ꓡ꓿ ꓕꓲ ꓧꓪꓹ ꓕꓲ ꓧꓪꓹ ꓣꓳ ꓚꓲ ꓛꓬ ꓖꓳ ꓓꓱꓽ ꓔꓯ ꓙꓲꓽ ꓟꓽ ꓐ ꓡ ꓟ ꓦꓬꓼ ꓠꓬꓲ ꓡꓰ ꓣꓳ ꓕꓲ ꓜꓴꓻ ꓡꓰ ꓕꓲ ꓧꓪꓹ ꓕꓲ ꓧꓪꓹ ꓟꓽ ꓔꓳꓹ ꓜꓳꓽ꓿ ꓕꓲ ꓧꓪꓹ ꓕꓲ ꓧꓪꓹ ꓣꓳ ꓕꓱ ꓡꓰ ꓔꓳꓹ ꓜꓳꓽ ꓥ꓿ ꓖꓳ ꓡꓱ ꓠꓬꓲ ꓢꓲꓽ ꓫꓬ ꓟ ꓦ ꓣꓳ ꓠꓯꓸꓼ ꓗꓪ ꓔꓬ ꓬꓲ ꓡꓰ ꓧꓪꓽˍ ꓟ ꓠꓯꓸꓼ ꓘꓴꓽ ꓗꓪ ꓫꓱꓽ ꓢꓴ ꓠꓬ ꓮ ꓡꓲ ꓥ ꓟꓲ ꓚꓲ ꓛꓬ ꓖꓳ ꓓꓱꓽ ꓔꓯ ꓥ ꓟꓲ ꓮ ꓕꓯꓽ ꓟꓶ ꓕꓯ ꓙꓲꓽ ꓐ ꓡ ꓡꓳ꓿ ꓖꓳ ꓡꓱ ꓠꓬꓲ ꓕꓱ ꓡꓱ ꓫꓵꓽ ꓟꓬꓱꓽ ꓮꓽ ꓙꓵ ꓡꓱꓸ ꓔꓯ ꓠꓬ ꓗꓽ ꓔ ꓟ ꓬꓲ ꓔꓯ ꓗꓽ ꓔ ꓓꓴ ꓬꓲ ꓫꓵꓽ ꓬꓲ ꓙꓰ ꓮꓸ ꓫꓵ ꓠꓱꓸ ꓐꓯ ꓙꓲꓽ ꓗ ꓟꓽ ꓙꓳ꓿ ꓖꓳ ꓠꓬꓲ ꓕꓱ ꓟ ꓠꓬ ꓢꓲꓽ ꓫꓬ ꓟ ꓦ ꓠꓯꓸ ꓘꓴꓽ ꓗꓪ ꓫꓱꓽ ꓢꓴ ꓬꓰ ꓠ ꓗꓹ ꓟ ꓟꓬꓱꓽ ꓥ ꓡꓳ꓿ ꓝꓮꓲ ꓟꓽ ꓞꓲ ꓢꓲꓽ ꓫꓬ ꓟ ꓠꓯꓸ ꓗꓪ ꓞꓳ ꓙꓳˍ ꓠꓬ ꓕꓱ ꓟꓬ ꓫꓵꓽ ꓟ ꓥ ꓟꓲ ꓣꓳ ꓥ ꓟꓲ ꓬꓰ ꓐ ꓡ ꓡꓳ꓿ ꓬꓰ ꓐ ꓡ ꓥꓳ ꓐꓯˍ ꓟ ꓣꓳ ꓕꓱ ꓡꓱ ꓢꓷ ꓪ ꓟ ꓥꓳ꓿ ꓝꓮꓲ ꓕꓲ ꓟ ꓡꓲ ꓘꓶꓻ ꓕꓲ ꓘꓶꓻ ꓗꓪ ꓖ-ꓡ-ꓕꓲ ꓕꓳ 5 ꓕꓱ 24 ꓝꓲꓸ ꓗꓪ ꓐꓰ 26 ꓝꓲꓸ ꓗꓪ ꓠꓬ ꓡ ꓞꓳ ꓡꓳ ꓥ ꓠꓬ ꓧꓪꓽ ꓠꓲꓹ ꓡꓶꓽ ꓕꓱ ꓟ ꓠꓬ ꓮꓽ ꓙꓵ ꓡꓱꓸꓼ ꓠꓬ ꓙꓲ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ ꓐꓯ ꓠꓴ ꓟ ꓟꓸ ꓟꓲ ꓕꓱ ꓕꓲ ꓝꓲꓸ ꓗꓪ ꓐꓰ ꓣꓳ ꓔꓯ ꓕꓱ ꓡꓱ ꓢꓷꓸ ꓡꓰ ꓝꓲˍ ꓥ꓿ ꓥ ꓡꓳ꓿ ꓬꓲꓼ ꓤ ꓠꓬꓲ ꓤ ꓐꓴ ꓫꓬꓹ ꓧꓪ ꓤ ꓐꓴ ꓧꓪꓽ ꓠꓲꓹ ꓡꓶꓽ ꓗꓪ ꓦꓯꓸ ꓠꓲꓹ ꓙꓵꓽˍ ꓟ ꓠꓲꓹ ꓦꓯꓸˍ ꓟ ꓮꓽ ꓢꓳ ꓔꓳꓹ ꓡꓯꓽ ꓘꓳˍ ꓟ ꓥ ꓕꓲ ꓣꓳ ꓕꓲ ꓣꓳ ꓕꓲ ꓣꓳ ꓬꓲ ꓗꓪ ꓗꓪ ꓡꓰˍ ꓟ ꓥꓳ꓿ ꓣꓳ ꓠꓯꓸꓼ ꓗꓪ ꓡ ꓞꓳ ꓡꓳ ꓠꓲꓹ ꓟ ꓡ ꓞꓳ ꓡꓳ ꓟꓬꓱꓽ ꓮꓽ ꓙꓵ ꓡꓱꓸꓼ ꓠꓬ ꓢꓲ ꓒꓽ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓮꓽ ꓙꓵ ꓡꓱꓸꓼ ꓕꓯꓼ ꓔꓶ ꓗꓷꓳ꓿ ꓖꓳ ꓡꓱ ꓠꓬꓲ ꓢꓲ ꓒꓽ ꓬꓰ-ꓢꓴ ꓔꓯ ꓙꓲ-ꓢꓴ ꓥ꓾ ꓢꓲ ꓒꓽ ꓬꓰ-ꓢꓴ ꓙꓲ-ꓢꓴ ꓠꓬ ꓡꓯꓼ ꓐꓳ ꓔꓶꓸ ꓓꓴ ꓗꓪ ꓕꓯꓼ ꓔꓶ ꓗꓷꓳ꓿ ꓡ ꓞꓳ ꓡꓳ ꓟꓬꓱꓽ ꓮꓽ ꓙꓵ ꓡꓱꓸꓼ ꓬꓲ ꓡꓰ ꓟꓯꓻ ꓩꓴ ꓗꓷꓳ ꓥ꓾ ꓝꓴꓲ ꓮꓽ ꓙꓵ ꓡꓱꓸꓼ ꓬꓲ ꓡꓰ ꓟꓯꓻ ꓩꓴ ꓗꓷꓳ꓿ ꓖꓳ ꓟ ꓐꓳ ꓠꓴ ꓠꓬꓲ ꓡ ꓞꓳ ꓡꓳ ꓟꓬꓱꓽ ꓮꓽ ꓙꓵ ꓡꓱꓸꓼ ꓠꓬ ꓕꓯꓼ ꓔꓶꓸ ꓗꓷ ꓟ ꓑꓶꓸ ꓓꓴ ꓠꓬꓲ ꓣꓳ ꓝꓮꓲ ꓕꓲ ꓧꓪꓹ ꓣꓳ ꓟꓽ ꓬꓰ ꓪ ꓡꓰ ꓠꓹ ꓟ ꓧꓪꓸ ꓛꓲ ꓠꓽ ꓔ꓿ ꓖꓳ ꓡꓱ ꓥ ꓟꓲ ꓕꓲ ꓧꓪꓹ ꓕꓲ ꓧꓪꓹ ꓣꓳ ꓟꓲ ꓠꓯ ꓡ ꓞꓳ ꓠꓬ ꓟꓲ ꓠꓯ ꓡ ꓞꓳ ꓬꓲ ꓫꓱꓹ ꓮ ꓡꓲ ꓗꓹ ꓥ ꓐꓯ ꓠꓬ ꓕꓲ ꓧꓪꓹ ꓕꓲ ꓧꓪꓹ ꓣꓳ ꓧꓪꓽ ꓠꓲꓹ ꓡꓶꓽ ꓕꓱ ꓟ ꓗꓪ ꓐꓰ ꓧꓪꓸ ꓡꓰ ꓢꓲ ꓧꓪꓽ ꓠꓲꓹ ꓡꓶꓽ ꓘꓴꓽ ꓠꓯꓸꓼ ꓗꓪ ꓚꓳ ꓑꓸ ꓬꓰ ꓔꓬ ꓟ ꓧꓪꓽ ꓠꓲꓹ ꓡꓶꓽ ꓘꓴꓽ ꓠꓯꓸꓼ ꓗꓪ ꓡꓰ ꓞꓳ ꓙꓳ ꓔꓬ ꓟ ꓕꓱ ꓡꓱ ꓫꓵꓽ ꓥ ꓟꓲ ꓬꓲꓼ ꓤ ꓠꓬꓲ ꓤ ꓐꓴ ꓙꓳ ꓡ ꓗꓴˍ ꓥ꓾ ꓙꓳ ꓖꓴ ꓙꓳ ꓔꓬ ꓥꓳ꓿ ꓖꓳ ꓟ ꓑꓳꓸ ꓠꓴ ꓣꓳ ꓠꓬ ꓟꓽ ꓬꓰ ꓪ ꓡꓰ ꓠꓹ ꓟ ꓣꓳ ꓙ ꓟꓳ ꓡꓯ꓿ ꓢꓯꓹ ꓕꓳ ꓗꓪ ꓡꓰ ꓐꓯ ꓡ ꓞꓳ ꓡꓳ ꓮꓽ ꓙꓵ ꓠꓬ ꓡꓯ ꓙꓲ-ꓢꓴ ꓡꓯꓼ ꓐꓳ ꓔꓶꓸ ꓓꓴ ꓗꓪ ꓮꓽ ꓙꓵ ꓡꓱꓸꓼ ꓕꓯꓼ ꓔꓶꓸ ꓗꓷ ꓟ ꓑꓶꓸ ꓓꓴ ꓠꓬꓲ ꓠꓬꓲꓸ ꓠꓬꓲ ꓣꓳ ꓠꓬ ꓕꓱ ꓡꓱ ꓫꓵꓽ ꓟꓬꓱꓽ ꓔꓯ ꓣꓳ ꓬꓰ ꓓꓴ ꓟꓽ ꓥ꓿ ꓕꓱ ꓡꓱ ꓫꓵꓽ ꓟꓬꓱꓽ ꓔꓯ ꓣꓳ ꓮꓽ ꓙꓵ ꓡꓱꓸꓼ ꓮꓽ ꓟ ꓥ ꓟꓲ ꓙ ꓟꓳ ꓡꓯ ꓐꓯ ꓠꓴ ꓟ ꓝꓮꓲ ꓕꓲ ꓧꓪꓹ ꓣꓳ ꓬꓰ ꓓꓴ ꓟꓽ ꓥ꓿ ꓝꓮꓲ ꓕꓲ ꓧꓪꓹ ꓕꓱ ꓡꓱ ꓫꓵꓽ ꓗꓪ ꓣꓳ ꓛꓳ ꓓꓴ ꓟꓽ ꓥ꓿ ꓣꓳ ꓟꓸ ꓓꓳ ꓛꓳ ꓕꓲ ꓛꓳ ꓝꓲꓸ ꓗꓪ ꓣꓳ ꓠꓬ ꓝꓴꓲ ꓚꓳ ꓑꓸ ꓡꓯꓼ ꓫꓵ ꓟꓽ ꓬꓰ ꓠꓹ ꓟ ꓝꓴꓲ ꓬꓲꓼ ꓠꓲ ꓫꓵˍ ꓟ ꓫꓱꓹ ꓔꓯ ꓟꓶꓽ ꓬꓰ ꓝꓲ꓿ ꓣꓳ ꓡ ꓞꓳ ꓡꓳ ꓠꓬ ꓬꓲˍ ꓐꓰ ꓡꓯꓼ ꓐꓳ ꓔꓶꓸ ꓓꓴ ꓗꓪ ꓕꓯꓽ ꓢꓰꓼ ꓗꓷˍ ꓟ ꓣꓳ ꓢꓷꓸˍ ꓡꓳ꓿ ꓣꓳ ꓖꓳ ꓗꓪ ꓕꓲ ꓝꓲꓸ ꓗꓪ ꓕꓱ ꓡꓱ ꓐꓯ ꓔ ꓥ꓿ ꓖꓳ ꓟꓶ ꓡ ꓞꓳ ꓡꓳ ꓟꓬꓱꓽ ꓮꓽ ꓙꓵ ꓠꓬ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓮꓽ ꓙꓵ ꓡꓱꓸꓼ ꓟꓶꓽ ꓬꓰ ꓝꓲ ꓟ ꓑꓶꓸ ꓓꓴ ꓠꓬꓲ ꓝꓮꓲ ꓕꓲ ꓧꓪꓹ ꓣꓳ ꓟꓽ ꓢꓯꓸ ꓡ ꓠꓹ ꓟ꓾ ꓝꓮꓲ ꓕꓲ ꓧꓪꓹ ꓣꓳ ꓟꓽ ꓬꓰ ꓪ ꓡꓰ ꓠꓹ ꓟ꓾ ꓝꓮꓲ ꓕꓲ ꓧꓪꓹ ꓣꓳ ꓡ ꓞꓳ ꓡꓳ ꓘꓴꓽ ꓗꓪ ꓡ ꓞꓳ ꓡꓳ ꓠꓯꓸꓼ ꓗꓪ ꓥ ꓠꓬꓲ ꓡ ꓞꓳ ꓡꓳ ꓚꓳ ꓑꓸ ꓟꓽ ꓗꓷ ꓡꓰ ꓠꓹ ꓟ ꓥ ꓟꓲ ꓣꓳ ꓮ ꓕꓯ ꓥ ꓟꓲ ꓧꓪꓸ ꓛꓲ ꓡꓯ ꓐꓯ ꓠꓴ ꓟ ꓬꓲ ꓠꓬꓲ ꓖꓶ ꓡꓯꓽ ꓘꓳ ꓠꓲꓹ ꓫꓵˍ ꓥ꓿ ꓖꓳ ꓟ ꓑꓶꓸ ꓓꓴ ꓠꓬꓲ ꓗꓳ-ꓡꓳ-ꓫꓲ ꓕꓳ 3 ꓕꓱ 5 ꓝꓲꓸ ꓗꓪ ꓡꓰ ꓐꓯˍ ꓟꓲ ꓠꓯ ꓔꓯ ꓠꓲꓹ ꓥꓪ ꓟ ꓡꓯꓼ ꓗꓸ ꓔꓬ ꓡꓰ ꓐꓯˍ ꓫꓵꓽ ꓝꓲ꓿ ꓖꓳ ꓠꓬ ꓗꓳꓸ ꓐꓳ ꓠꓬ ꓟꓲ ꓠꓯ ꓔꓯ ꓠꓲꓹ ꓥꓪ ꓟ ꓡꓯꓼ ꓗꓸ ꓠꓬ ꓮꓸ ꓫꓵ ꓥ꓿ ꓮꓽ ꓢꓳ ꓕꓲ ꓗꓪ ꓧꓪ ꓠꓲꓹ ꓡꓶꓽ ꓗꓪ ꓓꓱꓼˍ ꓟ ꓧꓪ ꓠꓲꓹ ꓡꓶꓽ ꓟꓬꓱꓽ ꓗꓪ ꓟ ꓮꓽ ꓙꓵ ꓡꓱꓸꓼ ꓥꓳ꓿ ꓗꓳ-ꓡꓲ-ꓢꓲ-ꓕꓳ ꓗꓪ ꓚꓳ ꓐꓳ ꓮ ꓡꓲ ꓐꓳ ꓔ ꓥ ꓐꓯ ꓕꓯ ꓠꓬ ꓖꓳ ꓗꓪ ꓥ ꓠꓬ ꓟꓽ ꓢꓲꓽ ꓟꓽ ꓫꓬ ꓟ ꓟꓽ ꓫꓬ ꓟꓽ ꓖꓼ ꓟ ꓦꓯꓸ ꓠꓲꓹ ꓙꓵꓽˍ ꓟ ꓮꓽ ꓙꓵ ꓡꓱꓸꓼ ꓖꓳ ꓗꓪ ꓕꓱ ꓡꓱ ꓐꓳ ꓦ꓿ ꓣꓳ ꓫꓵꓻ ꓝꓲ ꓠ ꓗꓹ ꓟ ꓣꓳ ꓟꓲ ꓠꓯ ꓠꓯꓸ ꓠꓲꓹ ꓥꓪ ꓟ ꓡꓯꓼ ꓗꓸ ꓮꓽ ꓙꓵ ꓔꓯ ꓟꓲ ꓠꓯ ꓠꓯꓸ ꓠꓲꓹ ꓥꓪ ꓟ ꓠꓲꓹ ꓟ ꓕꓽ ꓙꓳ ꓝꓲ꓾ ꓟꓲ ꓠꓯ ꓠꓯꓸ ꓠꓲꓹ ꓥꓪ ꓟ ꓠꓲꓹ ꓟ ꓟꓽ ꓙꓳ ꓙꓳ ꓢꓯꓸ ꓔꓬ ꓠꓹ ꓟ ꓣꓳ ꓔꓯ ꓕꓱ ꓡꓱ ꓬꓲꓼ ꓠꓬꓲꓸ ꓖꓶ ꓔ ꓟ ꓥ꓿ ꓖꓳ ꓡꓱ ꓠꓬꓲ ꓕꓱ ꓡꓱ ꓫꓵꓽ ꓟꓲꓽ ꓠꓯꓸ ꓕꓲ ꓧꓪꓹ ꓣꓳ ꓬꓰ ꓗꓷ ꓕꓯ ꓠꓬ ꓟꓲ ꓠꓯ ꓔꓯ ꓠꓲꓹ ꓥꓪ ꓟ ꓥ ꓐꓷ ꓐꓯˍ ꓟ ꓮꓸ ꓟꓲ ꓕꓱ ꓟ ꓗꓪ ꓐꓰ ꓣꓳ ꓔꓯ ꓕꓱ ꓡꓱ ꓢꓷꓸ ꓡꓰ ꓝꓲˍ ꓥ꓿ ꓖꓳ ꓟ ꓐꓳ ꓠꓴ ꓠꓬꓲ ꓣꓳ ꓡꓳ ꓗꓷ ꓟ ꓡ ꓞꓳ ꓡꓳ ꓟꓬꓱꓽ ꓮꓽ ꓙꓵ ꓡꓱꓸꓼ ꓔꓯ ꓠꓬ ꓝꓮꓲ ꓕꓲ ꓑꓬꓽ ꓝꓮꓲ ꓕꓲ ꓧꓪꓹ ꓣꓳ ꓟꓽ ꓬꓰ ꓪ ꓡꓰ ꓠꓹ ꓟ ꓥ ꓟꓲ ꓣꓳ ꓖꓳ ꓡꓱ ꓧꓪꓸ ꓛꓲ ꓓꓴ ꓬꓰ ꓡꓯ ꓜ ꓟꓳ ꓓꓴ ꓬꓰ ꓡꓯ ꓐꓯ ꓓꓴ ꓟ ꓘꓶꓸ ꓖꓶ ꓡꓯꓽ ꓘꓳ ꓠꓲꓹ ꓫꓵˍ ꓡꓳ꓿ ꓖ-ꓡ-ꓕꓲ ꓕꓳ 5 ꓕꓱ 26 ꓝꓲꓸ ꓗꓪ ꓠꓬ ꓮ ꓡꓲ ꓐꓯ ꓦ ꓥ ꓐꓯ ꓠꓬ ꓘꓶꓽ ꓘꓹ ꓠꓲꓹ ꓘꓹ ꓠꓬꓲ ꓟꓲ ꓓꓳꓽ ꓧꓪ ꓠꓬꓲ ꓔꓯꓸ ꓡꓯꓽ ꓘꓳ ꓠꓬꓲ ꓠꓲꓹ ꓦꓯꓸ ꓠꓲꓹ ꓦꓯꓸ ꓟꓬ ꓦꓯꓸ ꓡꓯꓼ ꓔꓯ ꓠꓬꓲ ꓕꓽ ꓬꓰ ꓡꓯ ꓕꓱ ꓡꓱ ꓐꓯ ꓦ꓿ ꓖꓳ ꓡꓱ ꓠꓬꓲ ꓣꓳ ꓚꓲ ꓛꓬ ꓒꓴꓽ ꓚꓬꓹ ꓟ ꓚꓲ ꓛꓬ ꓪꓽ ꓚꓳꓹ ꓔ ꓓꓴ ꓟ ꓥ꓾ ꓚꓲ ꓛꓬ ꓘꓶꓽ ꓘꓹ ꓟ ꓕꓱ ꓟ ꓠꓽ ꓮ ꓡꓲ ꓗꓪ ꓐꓰ ꓡꓻ꓾ ꓢꓸ-ꓓꓯ ꓗꓪ ꓐꓰ ꓡꓻ ꓟ ꓥꓳ꓾ ꓡ ꓞꓳ ꓡꓳ ꓟꓲꓽ ꓗꓪ ꓐꓰ ꓡꓻ ꓟ ꓥ꓿ ꓖꓳ ꓟ ꓑꓳꓸ ꓠꓬꓲ ꓣꓳ ꓠꓬ ꓔꓯ ꓡꓯꓽ ꓘꓳˍ ꓟ ꓟꓲ ꓓꓳꓽ ꓬꓲ ꓖꓳꓽ ꓧꓪ ꓟ ꓥ ꓟꓲ ꓕꓽ ꓬꓰ꓿ ꓒꓲ-ꓡꓲ-ꓒꓲ ꓕꓳ 2 ꓕꓱ 3 ꓝꓲꓸ ꓗꓪ ꓐꓯ ꓠꓬ ꓚꓲ ꓛꓬ ꓕꓯ ꓢꓲ ꓮ ꓡꓲ ꓐꓯ ꓢꓴ ꓔꓯ ꓒꓵꓽˍ ꓟ ꓚꓬꓹ ꓕꓱ ꓡꓱ ꓐꓯˍ ꓟ ꓥ꓿ ꓒꓲ-ꓡꓲ-ꓒꓲ ꓕꓳ 2 ꓕꓱ 3 ꓝꓲꓸ ꓗꓪ ꓥꓳ꓿ ꓖꓳ ꓟ ꓑꓳꓸ ꓠꓬꓲ ꓣꓳ ꓠꓬ ꓢꓴ ꓔꓯ ꓔꓯ ꓡꓯꓽ ꓘꓳˍ ꓟ ꓟꓲ ꓦꓯꓸ ꓟ ꓕꓱ ꓡꓱ ꓫꓵꓽ ꓟꓲꓽ ꓮꓽ ꓙꓵ ꓠꓬ ꓡ ꓞꓳ ꓡꓳ ꓟꓬꓱꓽ ꓥ ꓟ ꓑꓶꓸ ꓓꓴ ꓠꓬꓲ ꓕꓱ ꓡꓱ ꓫꓵꓽ ꓮꓽ ꓙꓵ ꓠꓬ ꓡꓯꓼ ꓐꓳ ꓔꓶꓸ ꓓꓴ ꓗꓪ ꓫꓵꓻ ꓝꓲˍ ꓟ ꓐꓰ ꓕꓲ ꓡꓰ ꓗꓳ-ꓡꓳ-ꓫꓲ ꓕꓳ ꓗꓪ ꓟꓲꓽ ꓣꓳ ꓔꓯ ꓘꓶꓸ ꓖꓶˍ ꓕꓯ ꓟꓲ ꓠꓯ ꓔꓯ ꓝꓮꓲ ꓠꓲꓹ ꓥꓪ ꓟ ꓠꓲꓹ ꓟ ꓕꓱ ꓡꓱ ꓫꓵꓽ ꓠꓴ ꓪꓽ ꓠꓯꓸꓼ ꓗꓪ ꓕꓽ ꓙꓳ ꓝꓲ꓿ ꓣꓳ ꓠꓬ ꓮ ꓡꓲ ꓗꓪ ꓐꓰ ꓮ ꓡꓲ ꓫꓵꓽ ꓔꓯ ꓠꓲꓹ ꓥꓳ ꓠꓽ ꓔ꓿ ꓟꓴꓽ ꓗꓪ ꓕꓯ ꓢꓲ ꓗꓪ ꓙꓳˍ ꓟ ꓔꓯ ꓠꓲꓹ ꓥꓳ ꓠꓽ ꓔ꓿ ꓢꓲ ꓒꓽ ꓬꓰ-ꓢꓴ ꓠꓯꓸꓼ ꓗꓪ ꓙꓳˍ ꓟ ꓔꓯ ꓮ ꓡꓲ ꓐꓯˍ ꓠꓲꓹ ꓥꓳ ꓕꓱ ꓡꓱ ꓐꓯˍ꓿ ꓢꓲ ꓒꓽ ꓬꓰ-ꓢꓴ ꓠꓯꓸꓼ ꓗꓪ ꓙꓳˍ ꓟ ꓕꓱ ꓟ ꓠꓽ ꓮ ꓫꓵꓽ ꓥ꓾ ꓔꓲ ꓞꓲ ꓔꓲ ꓑꓸ ꓔꓲ ꓞꓲ ꓔꓲ ꓑꓸ ꓟ ꓥꓳ꓿ ꓔꓲ ꓞꓲ ꓔꓲ ꓑꓸ ꓟ ꓢꓯꓼ ꓟꓬ ꓟꓲ ꓥꓳ꓾ ꓟꓴꓽ ꓗꓪ ꓫꓵꓽ ꓟꓲ ꓠꓯ ꓫꓵꓽ ꓟꓲ ꓥꓳ꓿ ꓙꓲ-ꓢꓴ ꓠꓯꓸꓼ ꓗꓪ ꓙꓳˍ ꓟ ꓮꓽ ꓙꓵ ꓡꓱꓸꓼ ꓠꓬ ꓣꓳ ꓔꓯ ꓥ ꓡꓳ꓿ ꓖꓳ ꓟꓳꓸ ꓣꓳ ꓠꓬ ꓙꓲ-ꓢꓴ ꓠꓯꓸꓼ ꓗꓪ ꓙꓳˍ ꓟ ꓔꓯˍ ꓡꓰ꓾ ꓙꓲ-ꓢꓴ ꓠꓯꓸꓼ ꓗꓪ ꓙꓳˍ ꓟ ꓔꓯˍ ꓡꓰ ꓣꓳ ꓠꓬ ꓓꓵꓽ ꓙꓽ ꓢꓲ ꓠꓬꓲ ꓙꓲ-ꓢꓴ ꓠꓯꓸꓼ ꓗꓪ ꓡꓰ ꓣꓳ ꓠꓬ ꓠꓲꓹ ꓥꓳ ꓗꓪ ꓟ ꓠꓲꓹ ꓟ ꓮ ꓡꓲ ꓕꓲ ꓣꓳ ꓠꓯꓸ ꓘꓳ ꓗꓪ ꓟꓲ ꓙꓳ ꓝꓲ ꓓꓴ ꓬꓰ ꓡꓯ꓿ ꓝꓮꓲ ꓬꓲ ꓟꓶ ꓖ-ꓡ-ꓕꓲ ꓕꓳ 5 ꓕꓱ 25 ꓝꓲꓸ ꓗꓪ ꓠꓬ ꓮ ꓡꓲ ꓐꓯ ꓦ ꓥ ꓐꓯ ꓠꓬ ꓣꓳ ꓠꓬ ꓢꓲꓽ ꓫꓬ ꓟ ꓗꓪ ꓐꓰ ꓢꓯꓸ ꓔꓬ ꓢꓴ ꓥ ꓠꓬꓲ ꓢꓲꓽ ꓫꓬ ꓟ ꓦ ꓗꓪ ꓐꓰˍ ꓟꓲ ꓞꓳ ꓙꓳ ꓡꓯ ꓕꓱ ꓡꓱ ꓐꓯ꓿ ꓠꓬꓲꓸ ꓠꓬꓲ ꓣꓳ ꓣꓳ ꓜꓶꓻ ꓣꓳ ꓦꓬꓼ ꓠꓬꓲ ꓗꓪ ꓣꓳ ꓮ ꓡꓲ ꓡꓳ ꓫꓵꓽ ꓗꓪ ꓞꓳ ꓙꓳ ꓗꓳꓸ ꓡ꓾ ꓧꓪꓽ ꓠꓲꓹ ꓡꓶꓽ ꓠꓯꓸ ꓘꓳꓽ ꓗꓪ ꓣꓳ ꓞꓳ ꓙꓳ ꓗꓳꓸ ꓡ꓾ ꓢꓲꓽ ꓫꓬ ꓟ ꓦ ꓡꓰ ꓧꓪꓽˍ ꓟ ꓘꓴꓽ ꓠꓯꓸꓼ ꓗꓪ ꓣꓳ ꓢꓯꓸ ꓔꓬ꓾ ꓢꓲꓽ ꓫꓬ ꓟ ꓦ ꓡꓰ ꓧꓪꓽˍ ꓟ ꓘꓴꓽ ꓠꓯꓸꓼ ꓗꓪ ꓣꓳ ꓞꓳ ꓙꓳ ꓔꓬ꓿ ꓟꓸ ꓟꓲ ꓕꓱ ꓟ ꓑ ꓙꓽˍ ꓕꓯ ꓣꓳ ꓚꓲ ꓛꓬ ꓥ ꓟꓲ ꓡꓯꓼ ꓫꓵ ꓟꓲ ꓠꓬꓲ ꓡꓯ꓿ ꓣꓳ ꓚꓲ ꓛꓬ ꓫꓱꓹ ꓔꓯ ꓣꓳ ꓚꓲ ꓛꓬ ꓜꓶꓻ ꓦꓬꓼ ꓠꓬꓲ ꓔꓯ ꓥ ꓟꓲ ꓔꓯꓺ ꓠꓬꓲ ꓡꓯ꓾ ꓚꓬꓹ ꓠꓬꓲ ꓡꓯ꓾ ꓢꓪꓸ ꓠꓬꓲ ꓡꓯ꓿ ꓖꓳ ꓟ ꓑꓳꓸ ꓓꓴ ꓠꓬꓲ ꓣꓳ ꓠꓬ ꓢꓲꓽ ꓫꓬ ꓟ ꓦ ꓠꓯꓸꓼ ꓗꓪ ꓔꓬ ꓢꓴ ꓥꓳ꓿ ꓢꓲꓽ ꓫꓬ ꓟ ꓦ ꓠꓬ ꓣꓳ ꓠꓯꓸꓼ ꓗꓪ ꓔꓬ ꓡꓳ꓿ ꓖꓳ ꓟ ꓑꓳꓸ ꓓꓴ ꓣꓳ ꓠꓬ ꓢꓲꓽ ꓫꓬ ꓟ ꓦ ꓗꓪ ꓐꓰ ꓢꓯꓸ ꓔꓬ ꓢꓴ ꓥ ꓕꓯ ꓢꓲꓽ ꓫꓬ ꓟ ꓦ ꓗꓪ ꓐꓰ ꓥ ꓠꓬ ꓢꓲꓽ ꓫꓬ ꓟ ꓦ ꓠꓯꓸꓼ ꓗꓪ ꓣꓳ ꓮ ꓟꓶ ꓞꓳ ꓙꓳ ꓔꓬ ꓟ ꓡꓰ ꓐꓰ ꓣꓳ ꓢꓲꓽ ꓫꓬ ꓟ ꓦ ꓠꓯꓸ ꓘꓳꓽ ꓗꓪ ꓮ ꓡꓲ ꓕꓲ ꓣꓳ ꓥ ꓟꓲ ꓞꓳ ꓙꓳ ꓙꓰˍ ꓠꓬ ꓧꓪꓽ ꓠꓲꓹ ꓡꓶꓽ ꓕꓱ ꓟ ꓣꓳ ꓟꓽ ꓬꓰ ꓓꓳ ꓡ꓿ ꓧꓪꓽ ꓠꓲꓹ ꓡꓶꓽ ꓮꓽ ꓙꓵ ꓔꓯ ꓣꓳ ꓡꓳ ꓗꓷ ꓐ ꓡ ꓥꓳ꓿ ꓖꓳ ꓟ ꓑꓳꓸ ꓓꓴ ꓠꓬꓲ ꓣꓳ ꓠꓬ ꓡꓳꓹ ꓬꓰ ꓗꓪ ꓛꓲ ꓢꓲꓽ ꓫꓬ ꓟ ꓦ ꓠꓯꓸ ꓘꓳꓽ ꓗꓪ ꓔꓬ ꓢꓲ ꓢꓲꓽ ꓫꓬ ꓟ ꓦ ꓠꓯꓸ ꓘꓳꓽ ꓗꓪ ꓣꓳ ꓢꓯꓸ ꓔꓬ ꓢꓲ ꓢꓲꓽ ꓫꓬ ꓟ ꓦ ꓡꓰ ꓧꓪꓽˍ ꓟ ꓘꓴꓽ ꓠꓯꓸ ꓗꓪ ꓣꓳ ꓞꓳ ꓙꓳ ꓙꓰ ꓡꓯ ꓐꓯ ꓓꓳ ꓟ ꓪꓴ-ꓢ ꓐꓯ ꓘꓶꓽ ꓗꓪ ꓐꓰ ꓣꓳ ꓢꓯꓼ ꓖꓶ ꓪꓽ ꓖꓶ ꓡꓯꓽ ꓘꓳˍ ꓟ ꓕꓱ ꓟꓬ ꓛꓲ ꓥꓳ꓿ ꓮꓽ ꓙꓵ ꓢꓴ ꓔꓯ ꓧꓪ ꓧꓪ꓿